ꓬꓳ ꓔꓯ ꓗꓪ ꓛꓬꓽ ꓟꓬꓲ ꓗꓪ ꓖꓶ ꓠꓲ ꓟꓽ ꓚꓳ ꓛꓲ ꓡ ꓓꓴ ꓟ ꓠꓲ ꓮꓽ ꓟꓯꓹ ꓘꓳ ꓣꓳ ꓔꓯ ꓗꓷ ꓡꓰ ꓪ꓿ ꓣꓱꓽ ꓤ ꓬꓲ ꓫꓵꓼ ꓕꓲ ꓣꓳ ꓐꓯ ꓕꓯ ꓠꓽ ꓠꓲ ꓬꓲ ꓫꓵꓼ ꓠꓽ ꓠꓲ ꓟꓽ ꓥ ꓬꓲ ꓡꓳ ꓔꓲ ꓥ ꓪ ꓧꓶꓸ ꓕꓯ 2000 ꓘꓳꓼ ꓗꓪ ꓚꓳ ꓡꓰ ꓕꓯ ꓗꓪ ꓮꓽ ꓟꓶ ꓟꓶ ꓔꓲ ꓔꓲ ꓡꓰ ꓠꓬꓹ ꓡꓳ ꓡ ꓪꓳ ꓫꓵꓽ꓿ ꓮ ꓪꓽ ꓢꓲ ꓠꓲ ꓬꓳ ꓛꓰꓹ ꓟꓬꓲ ꓘꓴ ꓜꓲ ꓞꓳ ꓓꓰ ꓠꓽ ꓠꓲ ꓮ ꓕꓯꓽ ꓟꓲ ꓔꓲ ꓧꓶꓸ ꓕꓯ ꓠꓽ ꓠꓲ ꓔꓲ ꓘꓳꓼ ꓔꓲ ꓧꓪꓹ ꓛꓲ ꓡ ꓪꓳ ꓫꓵꓽ ꓖꓶ ꓙꓳ ꓢꓲ ꓠꓲ ꓟꓽ ꓠꓽ ꓠꓽ ꓙ ꓡꓯꓽ ꓘꓳ ꓪꓳ ꓫꓵꓽ ꓥ ꓪ꓿ ꓖꓳ ꓡꓱ ꓥ ꓟꓲ ꓮ ꓟꓶ ꓮ ꓕꓲ ꓗꓪ ꓡ ꓚꓱꓹ ꓖꓶ ꓠꓲ ꓟꓽ ꓙꓳ ꓡꓰ ꓢꓲ ꓠꓲ ꓮ ꓪꓴꓸ ꓟ ꓗꓸ ꓠꓯ ꓢꓴ ꓗꓪ ꓗꓳ-ꓪꓲ ꓤ ꓖꓶ ꓕꓱ ꓡꓱ ꓙꓳ ꓡ ꓕꓯ ꓠꓽ ꓠꓲ ꓡ ꓟꓽ ꓪ ꓓꓴ ꓟ ꓠꓲ ꓮꓽ ꓟꓯꓹ ꓘꓳ ꓮ ꓡ ꓥꓪ ꓛꓳꓼ ꓗꓳ ꓔꓲ ꓗꓷ ꓡꓰ ꓐꓷˍ꓿ ꓮ ꓟꓶ ꓢꓲ ꓕꓲ ꓧꓪꓹ ꓔꓲ ꓡꓰ ꓟꓳꓻ ꓡꓯꓽ ꓘꓳ ꓪ ꓕꓯ ꓮꓽ ꓘꓶꓸ ꓗ ꓛꓲˍ ꓥ꓿ ꓧꓶꓸ ꓕꓯ ꓧꓶꓸ ꓟꓲ ꓟꓳꓻ ꓡꓯꓽ ꓘꓳ ꓝꓳ ꓢꓴˍ ꓟꓲ ꓙꓳˍ꓿ ꓪ ꓓꓽ ꓢꓲ ꓠꓲ ꓮ ꓟꓶ ꓢꓲ ꓫꓵꓼ ꓔꓲ ꓡꓰ ꓟꓳꓻ ꓡꓯꓽ ꓘꓳ ꓪ ꓢꓴˍ ꓟꓲ ꓕꓱ ꓡꓱ ꓙꓳˍ ꓟ ꓑꓶꓸ ꓓꓴ ꓮꓽ ꓙꓵ ꓢꓴ ꓔꓯ ꓧꓪ ꓧꓪ ꓕꓲ ꓣꓳ ꓕꓲ ꓖ ꓕꓱ ꓡꓱ ꓮ ꓡꓲ ꓔꓬ ꓠ ꓗꓷ ꓡꓰ ꓐꓯ ꓥ ꓟꓲ ꓣꓳ ꓛꓰꓹ ꓟꓬꓲ ꓗꓪ ꓟ ꓬꓲꓼ ꓤ ꓠꓬꓲ ꓤ ꓐꓴ ꓔ ꓔꓲ ꓠꓽ ꓠꓲ ꓟꓽ ꓠꓽ ꓠꓽ ꓕꓱ ꓡꓱ ꓟꓲꓽ ꓬꓲꓻ ꓑꓯꓹ ꓡꓯꓽ ꓘꓳ ꓪꓳ ꓫꓵꓽ ꓖꓶ ꓙꓳˍ ꓥ꓿ ꓧꓶꓸ ꓕꓯ ꓬꓰ ꓖꓳ ꓗꓪ ꓥ ꓠꓴꓽ ꓔꓬ ꓕꓯ ꓮ ꓗꓪ ꓥ ꓠꓴꓽ ꓦꓲ ꓑ ꓕꓲ ꓑ ꓠꓶꓽ ꓗꓪ ꓖꓶ ꓠꓬ ꓮꓽ ꓘꓶꓸ ꓕꓱ ꓡꓱ ꓗꓳ-ꓪꓲ ꓠꓻ ꓢꓴ ꓡꓳꓸ ꓓꓻ ꓕꓱ ꓡꓱ ꓗꓷ ꓡꓰ ꓢꓴ ꓮꓽ ꓟꓯꓹ ꓦꓲ ꓪꓴꓸ ꓡꓰ ꓮꓽ ꓢꓳ ꓙꓳˍ꓿ ꓮꓽ ꓢꓳ ꓗꓪ ꓖꓶ ꓪꓴꓸ ꓡꓰ ꓮꓽ ꓢꓳ ꓔꓲ ꓢꓳ ꓡꓱꓸ ꓔꓲ ꓢꓳ ꓡꓱꓸ ꓪꓴꓸ ꓡꓰ ꓞꓳ ꓤ ꓥꓪ ꓤꓲ ꓔꓬ ꓪꓴꓸ ꓫꓵꓽ ꓗꓳꓹ ꓗꓪ ꓖꓶ ꓪꓴꓸ ꓡꓰ ꓝꓲꓸ ꓠ ꓗꓷ ꓡꓰ ꓕꓯ ꓪꓴꓸ ꓗꓪ ꓣꓳ ꓖꓶ ꓮ ꓡꓲ ꓥ ꓟꓲ ꓙꓲˍ ꓟ ꓟꓬꓽ ꓔꓲ ꓕꓱ ꓡꓱ ꓠꓬꓲ ꓟꓳꓻ ꓓꓴ ꓟꓲꓽ ꓕꓱ ꓡꓱ ꓬꓰ ꓠꓹ ꓟ ꓐꓯ ꓢꓲ ꓛꓲ ꓟꓬꓲ ꓢꓴ ꓔꓯ ꓖꓶ ꓕꓱ ꓡꓱ ꓐꓯ ꓖꓶ ꓩꓴ ꓡ ꓕꓯ ꓠꓴ ꓪꓽ ꓠꓲ ꓖꓶ ꓠꓲ ꓒꓴ ꓫꓵꓽ ꓟꓯꓹ ꓜꓲ ꓡꓯꓽ ꓘꓳ ꓢꓲ ꓠꓲ ꓔ ꓩꓴ ꓡ ꓢꓲ ꓠꓲ ꓪꓴꓸ ꓗꓪ ꓥꓪ ꓠꓴꓽ ꓖꓶ ꓠꓲ ꓪꓴꓸ ꓗꓪ ꓬꓰ ꓖꓴ ꓗꓪ ꓚꓴ ꓛꓳꓽ ꓒꓯꓹ ꓕꓲ ꓣꓳ ꓠꓲ ꓖꓶ ꓮꓽ ꓔꓲ ꓔ ꓡ ꓕꓯ ꓠꓽ ꓠꓲ ꓮꓽ ꓟꓯꓹ ꓟꓳꓻ ꓠꓴ ꓔꓲ ꓥꓳ ꓜ ꓒꓴ ꓪꓴꓸ ꓡꓰ ꓦꓲ ꓚꓳ ꓡꓳ ꓚꓳ ꓫꓵꓽ ꓢꓴ ꓔꓯ ꓖꓶ ꓠꓲ ꓬꓲꓻ ꓙ ꓪ ꓡꓰ ꓟꓽ ꓓ ꓠꓬ ꓖꓴ ꓗꓪ ꓡꓳꓸ ꓓꓻ ꓔ ꓠꓬ ꓢꓴ ꓐꓴ ꓔꓯ ꓖꓶ ꓠꓲ ꓕꓱ ꓡꓰ ꓬꓲꓻ ꓙ ꓪ ꓡꓰ ꓫꓵꓽ ꓥ ꓪ꓿ ꓬꓲꓼ ꓤ ꓠꓬꓲ ꓤ ꓐꓴ ꓣꓳ ꓕꓱ ꓡꓱ ꓟꓲꓽ ꓬꓲꓻ ꓑꓯꓹ ꓪ ꓡꓰ ꓓꓴ ꓟ ꓠꓽ ꓮꓽ ꓔꓳ ꓬꓲ ꓖꓳꓽ ꓟꓽ ꓗꓷ ꓡꓰ ꓐꓷ ꓐꓯ ꓠꓴ ꓟ ꓮ ꓟꓶ ꓕꓱ ꓡꓱ ꓗꓳ-ꓪꓲ ꓗꓷ ꓗꓸ ꓡꓯꓸ ꓢꓲ ꓗꓪ ꓮ ꓟꓶ ꓠꓽ ꓠꓲ ꓥ ꓠꓴꓽ ꓦꓲ ꓚꓳ ꓡꓳ ꓚꓳ ꓫꓵꓽ ꓢꓴ ꓔꓯ ꓪꓴ-ꓢ ꓐꓯ ꓘꓶ ꓟꓸ ꓐꓱ ꓫꓵꓽ ꓠꓽ ꓠꓲ ꓮꓽ ꓘꓶꓸ ꓟꓸ ꓗꓸ ꓘꓳˍ ꓥ꓿ ꓧꓶꓸ ꓕꓯ ꓟ ꓧꓶꓸ ꓕꓯ ꓥ ꓠꓴꓽ ꓬꓲ ꓪꓴꓸ ꓚꓵꓸ ꓡ ꓓꓴ ꓟ ꓬꓰ ꓗꓴꓷꓼ ꓪꓴꓸ ꓔꓲ ꓟ ꓟ ꓗꓪ ꓬꓲ ꓪꓴꓸ ꓚꓵꓸ ꓡ ꓓꓴ ꓟ ꓐꓰ ꓮ ꓟꓶ ꓟ ꓐꓯ ꓕꓯ ꓠꓽ ꓠꓲ ꓬꓲ ꓪꓽ ꓙ ꓡꓯꓽ ꓘꓳ ꓚꓱꓹ ꓠꓽ ꓠꓲ ꓟꓽ ꓫꓱ ꓡꓰ ꓪ꓿ ꓬꓲ ꓪꓽ ꓘꓴ ꓣꓳ ꓚꓱꓹ ꓬꓲ ꓪꓽ ꓙ ꓡꓯꓽ ꓘꓳ ꓚꓱꓹ ꓠꓽ ꓠꓲ ꓟꓽ ꓫꓱ ꓡꓰ ꓪ꓿ ꓮ ꓢꓲ ꓠꓲ ꓮꓽ ꓘꓶꓸ ꓗꓹ ꓛꓲ ꓓꓴ ꓕꓲ ꓫꓵꓽ ꓟ ꓠꓽ ꓠꓲ ꓕꓱ ꓟ ꓠꓲ ꓠꓴ ꓪꓽ ꓙꓲ ꓢꓴ ꓟꓲꓽ ꓬꓲꓻ ꓑꓯꓹ ꓟ ꓗꓪ ꓙꓳ ꓕꓱ ꓡꓱ ꓬꓲ ꓙꓲ ꓖꓴ ꓕꓲ ꓫꓵꓽ ꓡꓰ ꓡꓳꓸ ꓓꓳ ꓡ ꓓꓴ ꓟ ꓠꓽ ꓠꓲ ꓮꓸ ꓫꓵ ꓥ꓿ ꓥ ꓠꓴꓽ ꓠꓯꓹ ꓖꓲ ꓢꓲ ꓧꓪꓽ ꓟꓽ ꓛꓵ꓿ ꓢꓲ ꓒꓽ ꓦꓬꓼ ꓠꓬꓲ ꓗꓪ ꓠꓲ ꓜꓻ ꓠꓲ ꓕꓲ ꓤ ꓚ ꓔ ꓥꓳ꓿ ꓢꓲ ꓒꓽ ꓦꓬꓼ ꓠꓬꓲ ꓗꓪ ꓪꓴꓸ ꓗꓪ ꓣꓳ ꓦꓲ ꓗꓪ ꓟꓸ ꓟꓲ ꓢꓳ ꓠꓲ ꓟꓴꓽ ꓖꓪ ꓢꓳ ꓠꓲ ꓔꓯ ꓐꓬꓱꓽ ꓔꓷꓹ ꓢꓳ ꓠꓲ ꓟꓽ ꓦ ꓡꓱ ꓢꓴ ꓤ ꓠꓴ ꓙꓳ ꓙꓳ ꓠꓯ ꓪꓴꓸ ꓔꓯ ꓬꓲ ꓒꓽ ꓬꓲ ꓟ ꓪꓴꓽ ꓖꓶ ꓪꓴꓸ ꓡꓰ ꓡ ꓞꓳ ꓟꓳ ꓪꓴꓽ ꓖꓶ ꓠꓲ ꓟꓸ ꓟꓲ ꓠ ꓠꓹ ꓗꓹ ꓠꓲ ꓪꓴꓸ ꓡꓰ ꓠ ꓠꓹ ꓠꓲ ꓫꓵꓻ ꓥ ꓐꓯ ꓢꓲ ꓕꓲ ꓡꓰ ꓡ ꓢꓴ ꓮꓽ ꓙꓵ ꓠꓽ ꓠꓲ ꓮ ꓫꓵꓽ ꓥ ꓣꓳ ꓡꓰ ꓧꓶꓸ ꓕꓯ ꓙꓲˍ ꓟ ꓟꓲ ꓬꓲꓼ ꓢꓲ ꓠꓲ ꓕꓲ ꓡꓰ ꓫꓱꓸ ꓤ ꓠꓴ ꓠꓲꓹ ꓟꓳꓸ ꓖꓶ ꓦ ꓢꓴ ꓔꓶ ꓠꓲꓹ ꓒꓴ ꓒꓴ ꓕꓲ ꓡꓰ ꓘꓴ ꓟꓽ ꓛꓵ ꓛꓵ ꓡ ꓪꓳ ꓫꓵꓽ꓿ ꓪꓴꓸ ꓕꓯ ꓪꓴꓸ ꓟ ꓟꓸ ꓟꓲ ꓚ ꓟꓸ ꓠꓲ ꓕꓲ ꓫꓵꓽ ꓫꓵꓽ ꓪꓴꓸ ꓡꓰ ꓬꓰ ꓓꓳ ꓕꓯ ꓠꓽ ꓠꓲ ꓜꓻ ꓠꓲ ꓙꓲ ꓙꓲ ꓕꓲ ꓤ ꓡꓰ ꓐ ꓡ ꓖꓳ ꓡꓱ ꓕꓲ ꓤ ꓖꓶ ꓤ ꓢꓲ ꓠꓲ ꓡꓯꓼ ꓝꓲˍ ꓥꓳ꓿ ꓕꓲ ꓠꓽ ꓡꓰ ꓕꓲ ꓠꓽ ꓗꓪ ꓟꓽ ꓦ ꓡꓱ ꓢꓴ 20 ꓣꓳ ꓗꓪ ꓙꓳ 30 ꓣꓳ꓾ 20 ꓣꓳ ꓗꓪ ꓙꓳ 30 ꓣꓳ ꓠꓲ ꓟꓽ ꓦ ꓡꓱ ꓢꓴ ꓮ ꓓꓰ ꓕꓲ ꓡꓰ ꓥ ꓠꓴ ꓠꓽ ꓠꓲ ꓟꓽ ꓦ ꓡꓱ ꓢꓴ ꓔ ꓔꓲ ꓙꓳ ꓙꓳ ꓕꓲ ꓡꓰ ꓪꓽ ꓘꓴ ꓜꓲꓼ ꓓꓴ ꓟ ꓕꓲ ꓡꓰ ꓬꓰ ꓓꓴ ꓟ ꓡ ꓮ ꓟꓶ ꓟꓶ ꓡꓳꓼ ꓡ ꓕꓯ ꓠꓽ ꓠꓲ ꓟꓸ ꓟꓲ ꓚ ꓓꓴ ꓟ ꓖꓶ ꓠꓲ ꓦ ꓡꓱ ꓢꓴ ꓓꓯ ꓡꓰ ꓟ ꓚ ꓟ ꓠꓳ ꓦꓬꓼ ꓠꓲ ꓬꓲ ꓫꓵꓽ ꓕꓲ ꓡꓰ ꓶꓼ ꓥꓳ ꓫꓱꓹ ꓥꓳ ꓟ ꓙꓳ ꓙꓳ ꓬꓲ ꓚꓰ ꓢꓯꓼ ꓟꓬ ꓝꓸ ꓟ ꓟꓸ ꓟꓲ ꓟ ꓙꓳ ꓙꓳ ꓟꓽ ꓦ ꓡꓱ ꓢꓴ ꓓꓴ ꓔꓯ ꓔꓶ ꓙꓱꓽ ꓟ ꓬꓰ ꓢꓲ ꓕꓲ ꓚ ꓠꓽ ꓔ ꓕꓯ ꓮ ꓡ ꓦ ꓡꓱ ꓢꓴ ꓗꓳ ꓡꓳ ꓗꓪ ꓟꓸ ꓟꓲ ꓚ ꓓꓴ ꓐꓯ ꓡ ꓕꓽ ꓟꓸ ꓟꓲ ꓟ ꓡꓰ ꓬꓲ ꓫꓵꓼ ꓕꓲ ꓫꓵꓽ ꓡꓰ ꓬꓲ ꓔꓱꓹ ꓕꓲ ꓫꓵꓽ ꓙꓽ ꓖꓶ ꓠ ꓔ ꓪ ꓡꓰ ꓕꓲ ꓡꓰ ꓗꓷ ꓡ ꓚꓰꓼ ꓐꓷ꓿ ꓪꓴꓸ ꓡꓰ ꓠꓲ ꓡꓯꓼ ꓫꓵ ꓪꓽ ꓘꓴ ꓙ ꓦ ꓡꓱ ꓢꓴ ꓥ ꓟꓲ ꓪꓴꓸ ꓗꓪ ꓚꓴꓸ ꓠꓲ ꓕꓲ ꓦꓲ ꓠꓽ ꓠꓲ ꓪꓴꓸ ꓡꓰ ꓦꓲ ꓑ ꓕꓲ ꓑ ꓠꓽ ꓗꓪ ꓔꓬ ꓢꓴ ꓗꓪ ꓚꓴꓸ ꓠꓲ ꓦ ꓡꓱ ꓢꓴ ꓕꓲ ꓦꓲ ꓔꓲ ꓔꓲ ꓡꓰ ꓙꓳ ꓡ ꓪ꓿ ꓪꓴꓸ ꓡꓰ ꓡꓳ ꓟꓲ ꓞꓳ ꓫꓵꓽ ꓪꓴꓸ ꓟꓽ ꓑꓶꓸ ꓓꓴ ꓡꓯꓼ ꓫꓵ ꓖꓶ ꓦ ꓪꓴꓸ ꓡꓰ ꓢꓷꓸ ꓪꓰ ꓤ ꓔ ꓥ ꓡꓯꓼ ꓫꓵ ꓖꓶ ꓪꓴꓸ ꓡꓰ ꓠ ꓠꓹ ꓠꓲ ꓫꓵ ꓥ ꓐꓯ ꓢꓲ ꓠꓲ ꓤ ꓠꓴ ꓐꓴ ꓓꓰꓽ ꓖꓶ ꓟꓽ ꓥ꓿ ꓞꓳ ꓟꓳꓽ ꓐꓴ ꓖꓳ ꓡꓱ ꓔꓲ ꓕꓲ ꓠꓽ ꓬꓲ ꓕꓲ ꓠꓽ ꓗꓪ ꓠ ꓠꓹ ꓡ ꓠꓬ ꓥ ꓟꓸ ꓟꓲ ꓟ ꓪꓴꓸ ꓡꓰ ꓠꓲ ꓕꓲ ꓟ ꓠꓽ ꓣꓳ ꓗꓪ ꓚꓳ ꓠꓽ ꓐꓯ ꓗꓴꓸ ꓟ ꓗꓪ ꓚꓳ ꓦ ꓡꓱ ꓡ ꓟ ꓠꓽ ꓞꓳ ꓤ ꓠꓽ ꓠꓲ ꓦ ꓡꓱ ꓡ ꓐꓯ ꓡꓰ ꓟ ꓠꓲ ꓢꓲ ꓫꓬ ꓟ ꓦ ꓣꓳ ꓠꓲ ꓟꓸ ꓟꓲ ꓚ ꓟꓸ ꓖꓶ ꓗꓷ ꓗꓸ ꓠꓯꓸ ꓢ ꓢꓲ ꓫꓬ ꓟ ꓦ ꓬꓲ ꓟꓲꓽ ꓣꓵ ꓡ ꓕꓯ ꓢꓲ ꓠꓲ ꓢꓲ ꓫꓬ ꓟ ꓦ ꓠꓬꓲ ꓬꓲ ꓟꓬꓱꓽ ꓬꓲ ꓣꓵ ꓡ ꓕꓯ ꓢꓲ ꓕꓲ ꓗꓪ ꓠꓽ ꓞꓳ ꓤ ꓕꓲ ꓣꓳ ꓓꓴꓽ ꓙ ꓒꓳꓹ ꓡꓰ ꓡ ꓐꓯ ꓠꓴ ꓟ ꓠꓲ ꓒꓬꓱꓼ ꓡꓳ ꓫꓵꓽ ꓥ ꓟ ꓗꓪ ꓐꓰ ꓡꓯꓼ ꓫꓵ ꓥ ꓟꓲ ꓠꓴ ꓪꓽ ꓥ ꓟꓲ ꓓꓴꓽ ꓙ ꓛꓲ ꓡ ꓔ ꓐꓴ ꓡꓯꓼ ꓫꓵ ꓬꓰ ꓖꓳ ꓗꓪ ꓥꓪ ꓠꓴꓽ ꓔꓬ ꓟ ꓬꓲ ꓔꓶꓸ ꓗꓪ ꓬꓲ ꓟꓲ ꓠꓽ ꓠꓲ ꓬꓰ ꓗꓴꓷꓼ ꓬꓲ ꓟꓲ ꓠꓽ ꓠꓲ ꓗꓳꓸ ꓓꓸ ꓡ ꓐꓽ ꓪꓴꓽ ꓕꓱ ꓡꓱ ꓐꓯ ꓥ꓿ ꓟꓬꓱꓸ ꓠꓯ ꓟ ꓠꓲ ꓟꓲ ꓥ ꓡ ꓓꓳ ꓟꓬꓱꓸ ꓠꓯ ꓗꓪ ꓥ ꓪ꓿ ꓪꓴꓸ ꓡꓰ ꓠꓲ ꓗꓳꓸ ꓓꓸ ꓡ ꓐꓽ ꓬꓰ ꓗꓴꓷꓼ ꓕꓲ ꓟ ꓐꓱ ꓶ ꓡꓯꓼ ꓫꓵ ꓪꓽ ꓘꓴ ꓙ꓿ ꓮ ꓗꓪ ꓥꓪ ꓠꓴꓽ ꓕꓲ ꓦꓲ ꓢꓴ ꓚꓳ ꓡꓳ ꓚꓳ ꓫꓵ ꓢꓴ ꓔꓯ ꓟꓸ ꓠꓬꓹ ꓓꓴ ꓟ ꓠꓲꓸ ꓐꓯ ꓗꓪ ꓠꓽ ꓦ ꓡꓱ ꓢꓴ ꓦꓲ ꓗꓪ ꓪꓴꓸ ꓡꓰ ꓤ ꓠꓴ ꓐꓴ ꓔꓯ ꓢꓸ ꓓꓯ ꓢꓲ ꓖꓳ ꓟꓸ ꓠꓹ ꓟ ꓕꓱ ꓡꓱ ꓤ ꓠꓴ ꓘꓴ ꓓꓴ ꓟ ꓡꓰ ꓟꓶ ꓘꓴ ꓫꓸ ꓓ ꓥ꓿ ꓣꓳ ꓔꓬ ꓟ ꓟꓴꓽ ꓗꓪ ꓠꓽ ꓠꓲ ꓣꓳ ꓔꓬ ꓟ ꓬꓲ ꓔꓶꓸ ꓟ ꓗꓪ ꓠꓲ ꓪꓴ-ꓢ ꓣꓱꓽ ꓛꓰ ꓑꓶꓸ ꓓꓴ ꓕꓱ ꓡꓰ ꓘꓴꓸ ꓟꓽ ꓫꓸ ꓫꓸ ꓕꓱ ꓡꓰ ꓜꓲꓼ ꓡ ꓠꓬꓹ ꓥ ꓐꓯ ꓠꓴ ꓟ ꓔꓯ ꓘꓶꓽ ꓢꓲ ꓙ ꓡꓯꓽ ꓘꓳ ꓠꓲꓹ ꓫꓵˍ ꓥ꓿ ꓠꓬꓲ ꓘꓶꓻ ꓕꓲ ꓗꓷ ꓗꓪ ꓠꓬ ꓠꓲꓹ ꓠꓽ ꓠꓲ ꓕꓱ ꓡꓰ ꓗꓳ-ꓪꓲ ꓮꓽ ꓙꓳ ꓪꓴꓸ ꓔ ꓢꓲ ꓠꓲ ꓕꓱ ꓡꓱ ꓟꓯꓼ ꓜꓳ ꓬꓯꓼ ꓠꓲ ꓕꓱ ꓡꓱ ꓕꓲ ꓫꓵꓽ ꓕꓲ ꓫꓵꓽ ꓮ ꓠ ꓔꓲꓸ ꓗꓷ ꓫꓬꓼ ꓙꓳ ꓐꓯ ꓢꓲ ꓠꓲ ꓮ ꓫꓵꓽ ꓥ꓿ ꓥ ꓠꓴ ꓕꓲ ꓦꓲ ꓢꓴ ꓖꓶ ꓠꓲ ꓮꓽ ꓘꓶꓸ ꓬꓰ ꓖꓴ ꓗꓪ ꓔꓬ ꓗꓸ ꓟꓽ ꓛꓵꓽ꓿ ꓮ ꓫꓵꓽ ꓤ ꓪꓴꓽ ꓤ ꓔꓬ ꓗꓪ ꓖꓽ ꓟꓶ ꓔꓬ ꓡ ꓢꓲ ꓕꓲ ꓝꓲꓸ ꓠꓬꓹ ꓗꓷ ꓡꓯ ꓐꓯ ꓢꓲ ꓠꓲ ꓦ ꓐ ꓫꓵꓽ ꓟ ꓖꓽ ꓟꓶ ꓔꓲ ꓗꓪ ꓕꓱ ꓡꓰ ꓡ ꓢꓲ ꓠꓬꓹ ꓪ꓿ ꓪꓴꓸ ꓔ ꓗꓪ ꓠꓲ ꓬꓲ ꓚꓳ ꓓꓰ ꓪꓽ ꓘꓴ ꓦꓲ ꓟ ꓠꓽ ꓠꓲ ꓪꓴꓸ ꓡꓰ ꓫꓬꓹ ꓠꓬꓲ ꓫꓵꓽ ꓖꓶ ꓥ ꓠꓴ ꓖꓶ ꓟꓽ ꓢꓲ ꓢꓲ ꓡ ꓖꓶ ꓫꓵꓽ ꓥꓳ꓿ ꓪꓴꓸ ꓡꓰ ꓗꓷ ꓗꓪ ꓫꓬꓹ ꓪꓴꓸ ꓔꓴ ꓠꓬꓹ ꓐꓷ꓿ ꓪꓴꓸ ꓕꓯ ꓥꓶ ꓕꓱ ꓔꓳꓹ ꓜꓳꓽ ꓡꓰ ꓕꓯ ꓠꓽ ꓠꓲ ꓪꓴꓸ ꓗꓪ ꓥ ꓠꓴ ꓤ ꓠꓴ ꓐꓴ ꓖꓶ ꓠꓲ ꓢꓯꓼ ꓪ ꓠꓽ ꓠꓲ ꓮꓽ ꓘꓶꓸ ꓕꓱ ꓡꓰ ꓟꓲꓽ ꓣꓲ ꓔ ꓪ ꓡꓰ ꓪ꓿ ꓪꓴꓸ ꓟ ꓗꓪ ꓞꓳ ꓤ ꓠꓲ ꓬꓲ ꓙꓲˍ ꓠꓴ ꓟ ꓗꓪ ꓠꓲ ꓞꓳ ꓤ ꓠꓲ ꓕꓱ ꓡꓱ ꓬꓰˍ ꓥꓳ꓿ ꓪꓴꓸ ꓡꓰ ꓖꓶ ꓞꓳ ꓤ ꓠꓲ ꓬꓲ ꓟꓽ ꓫꓬꓹ ꓟꓽ ꓠ ꓖꓽ ꓟꓶ ꓓꓰ ꓟꓴꓽ ꓢꓴ ꓠꓲ ꓫꓬꓹ ꓟꓽ ꓠ ꓪꓴꓸ ꓡꓰ ꓩꓴ ꓠꓲ ꓪꓴꓽ ꓠ ꓔ ꓠꓴ ꓟ ꓗꓪ ꓠꓲ ꓮꓽ ꓘꓶꓸ ꓕꓱ ꓡꓰ ꓜꓱꓼ ꓜꓰꓹ ꓫꓵꓽ ꓙꓳˍ ꓟ ꓑꓶꓸ ꓓꓴ ꓗꓳ ꓐꓳ ꓔ ꓐꓳ ꓕꓱ ꓡꓰ ꓢꓯꓼ ꓪꓽ ꓓꓰꓽ ꓠꓲ ꓮꓽ ꓟꓬꓹ ꓕꓱ ꓡꓰ ꓮꓽ ꓟꓬꓹ ꓖ ꓮꓽ ꓟꓬꓹ ꓔꓶꓸ ꓗꓪ ꓢꓯꓼ ꓪꓽ ꓓꓰꓽ ꓠꓲ ꓕꓱ ꓡꓰ ꓬꓲ ꓕꓯ ꓕꓲ ꓖ ꓕꓲ ꓖ ꓗꓪ ꓙꓳ ꓕꓲ ꓔꓳꓹ ꓙ ꓬꓲ ꓙ ꓩꓴ ꓡ ꓢꓲ ꓠꓲ ꓪꓴꓸ ꓡꓰ ꓫꓵꓽ ꓠꓲ ꓖꓶ ꓐꓲ ꓡ ꓖꓶ ꓪꓴꓻ ꓠ ꓔꓳꓸ ꓫꓵꓽ ꓪꓴꓻ ꓪ ꓡꓰ ꓮꓸ ꓫꓵ ꓡꓯꓸ ꓒꓲꓼ ꓖꓶ ꓪꓴꓻ ꓠ ꓔꓳꓸ ꓫꓵꓽ ꓪꓴꓻ ꓪ ꓡꓰ ꓢꓲ ꓠꓲ ꓙꓲ ꓚꓴ ꓡꓰ ꓪꓽ ꓘꓴ ꓬꓲ ꓗꓸ ꓛꓲ ꓛꓲ ꓕꓲ ꓟ ꓕꓱ ꓡꓱ ꓫꓬꓹ ꓓꓳ ꓡꓰ ꓓꓴ ꓟ ꓥ ꓪ꓿ ꓳꓸ ꓟ ꓗꓪ ꓥ ꓟꓲ ꓥꓪ ꓠꓴꓽ ꓖꓶ ꓗꓪ ꓟꓲꓽ ꓙꓲ ꓑꓯꓹ ꓠꓬ ꓠꓴ ꓟ ꓠꓬꓲꓽ ꓗꓴꓸ ꓚ ꓗꓪ ꓓꓰ ꓛꓲ ꓟꓽ ꓗꓪ ꓟ ꓬꓲꓼ ꓤ ꓠꓬꓲ ꓤ ꓢꓴ ꓐꓴ ꓠꓲ ꓖꓶ ꓮꓽ ꓟꓯꓹ ꓕꓲ ꓕꓱ ꓡꓰ ꓢꓯꓼ ꓪꓽ ꓔ ꓩꓴ ꓡ ꓪꓳ ꓫꓵꓽ ꓟꓽ ꓥ꓿ ꓬꓲ ꓚꓴ ꓓꓰ ꓟꓸ ꓒ ꓗꓪ ꓐꓰ ꓕꓲ ꓗꓪ ꓟꓸ ꓒ ꓢ ꓟꓳꓻ ꓬꓲ ꓕꓲ ꓚ ꓐꓯ ꓖꓶ ꓢꓲ ꓗꓪ ꓬꓲ ꓕꓲ ꓚ ꓚ ꓢꓷꓸ ꓙ ꓡꓯꓽ ꓘꓳ ꓢꓲ ꓠꓲ ꓪꓴꓸ ꓗꓪ ꓖꓶ ꓕꓲ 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 ꓣꓳ ꓪ ꓡꓰ ꓪ꓿ ꓪꓴꓸ ꓡꓰ ꓠꓲ ꓣꓳ ꓠꓽ ꓕꓲ ꓣꓳ ꓔꓲ ꓖ ꓠꓽ ꓠꓬꓲ ꓠꓬꓲ ꓐꓯ ꓖꓶ ꓠꓲ ꓟꓽ ꓠꓽ ꓠꓽ ꓕꓲ ꓕꓲ ꓡꓰ ꓕꓲ ꓓꓶꓽ ꓕꓲ ꓓꓶꓽ ꓕꓲ ꓡꓰ ꓪꓴ-ꓢ ꓟꓲꓽ ꓗꓪ ꓕꓲ ꓡꓰ ꓬꓲꓻ ꓑꓯꓹ ꓡꓯꓽ ꓘꓳ ꓟꓶˍ ꓠꓬꓲ ꓮꓽ ꓘꓶꓸ ꓗꓹ ꓛꓲˍ ꓥ ꓐꓯ ꓠꓴ ꓟ ꓕꓲ ꓡꓰ ꓢꓲ ꓙ ꓡꓯꓽ ꓘꓳ ꓠꓲꓹ ꓫꓵˍ ꓡꓳ꓿ ꓪꓴꓸ ꓕꓯ ꓠꓱꓸ ꓐꓯꓼ ꓠꓲꓹ ꓫꓵꓽ ꓠꓽ ꓠꓲ ꓐꓯ ꓓꓴ ꓟꓽ ꓟꓬꓹ ꓙꓳˍ ꓟꓲ ꓕꓲ ꓗꓪ ꓠꓽ ꓔ ꓢꓲ ꓠꓲ ꓮ ꓟꓶ ꓠꓽ ꓠꓲ ꓣꓳ ꓟꓸ ꓟꓲ ꓗꓪ ꓕꓲ ꓠꓬꓲ ꓘꓶꓽ ꓓꓴꓽ ꓙꓽ ꓓꓴ ꓥ ꓪ꓿ ꓠꓬꓲꓸ ꓟꓲ ꓣꓳ ꓢꓳ ꓙ ꓡꓯꓽ ꓘꓳ ꓠꓲꓹ ꓫꓵˍ ꓠꓴ ꓟ ꓠꓲ ꓪꓴ-ꓢ ꓡꓰ ꓞꓳ ꓤ ꓔꓯ ꓚꓰꓼˍ ꓟ ꓬꓲ ꓔꓶ ꓙꓱꓽ ꓓꓽ ꓟ ꓮ ꓡꓲ ꓫꓵꓽ ꓥ ꓐꓷˍ ꓐꓯ ꓠꓴ ꓟ ꓔꓯ ꓟꓳꓸ ꓪꓴ-ꓢ ꓡꓰ ꓟꓲ ꓠꓯ ꓗꓪ ꓞꓳ ꓤ ꓚꓰꓼˍ ꓟ ꓬꓲ ꓔꓶ ꓙꓱꓽ ꓓꓽ ꓟ ꓠꓽ ꓠꓲ ꓮ ꓡꓲ ꓥ ꓐꓷˍ ꓐꓯ ꓠꓴ ꓟ ꓔꓯ ꓟꓳꓸ ꓣꓳ ꓔꓯ ꓓꓴꓽ ꓙꓽ ꓠꓬꓲ ꓡꓯ꓿ ꓬꓲ ꓚꓰ ꓬꓲ ꓪꓴꓸ ꓕꓳ ꓶ ꓕꓲ ꓟ ꓬꓲ ꓚꓰ ꓬꓲ ꓪꓴꓸ ꓕꓯ ꓥ ꓪ꓿ ꓬꓲ ꓚꓰ ꓬꓲ ꓪꓴꓸ ꓕꓯ ꓕꓱ ꓡꓱ ꓟꓲ ꓠꓯ ꓞꓳ ꓤ ꓐꓴ ꓝꓴꓲ ꓗꓪ ꓖꓶ ꓟꓽ ꓓꓴꓽ ꓡꓰˍ ꓕꓯ ꓥ ꓪ꓿ ꓬꓲ ꓚꓰ ꓪꓴꓸ ꓬꓲ ꓪꓴꓸ ꓚꓰ ꓪꓴꓸ ꓔꓴˍ ꓕꓯ ꓥ ꓪ꓿ ꓬꓲ ꓚꓰ ꓪꓴꓸ ꓕꓳ ꓶ 1 ꓕꓱ 27 ꓝꓲꓸ 28 ꓝꓲꓸ ꓟ ꓗꓪ ꓡꓰ ꓐꓯˍ ꓐꓯ ꓕꓯ ꓖꓳ ꓡꓱ ꓠꓬꓲ ꓪꓴ-ꓢ ꓠꓬ ꓬꓲ ꓚꓲ ꓛꓬ ꓐꓬꓱꓽ ꓔꓯ ꓛꓳ ꓢꓲ ꓞꓳ ꓤ ꓔꓯ ꓚꓰꓼˍ ꓡꓳ꓿ ꓪꓴ-ꓢ ꓐꓬꓱꓽ ꓔꓯ ꓛꓳ ꓢꓲ ꓬꓲ ꓡꓰ ꓬꓲ ꓔꓯ ꓚꓰꓼ ꓔ ꓡꓳ꓿ ꓬꓲ ꓡꓰ ꓞꓳ ꓑ ꓤ ꓐꓰ ꓤ ꓟꓶ ꓤ ꓚꓰꓼˍ ꓡꓳ꓿ ꓖꓳ ꓡꓱ ꓠꓬꓲ ꓪꓴ-ꓢ ꓡꓰ ꓬꓲ ꓪꓽ ꓔꓯ ꓶꓼ ꓥꓳꓽ ꓙꓱꓽ ꓖꓶ ꓢꓲ ꓕꓱ ꓡꓱ ꓐꓯˍ ꓡꓳ꓿ ꓠꓴ ꓪꓽ ꓠꓬ ꓤ ꓦꓵ ꓠꓱ ꓦꓵ ꓢꓲ ꓮꓽ ꓟꓬꓹ ꓟꓬꓽ ꓝꓲ ꓢꓲ ꓠꓬꓲ ꓟꓲ ꓠꓯ ꓕꓱ ꓟ ꓔꓯ ꓙꓵꓽ ꓝꓲ ꓬꓲꓻ ꓡꓴꓽ ꓐꓱ ꓗꓪ ꓟ ꓥꓪꓸˍ ꓐꓰ ꓟꓴꓽ ꓪꓴꓽ ꓗꓪ ꓟ ꓠꓬꓹ ꓤ ꓙꓱ ꓤˍ ꓐꓰ ꓟꓲ ꓠꓯ ꓕꓯꓽ ꓢꓲ ꓗꓪ ꓡꓴ ꓔꓬ ꓟ ꓢꓯꓼ ꓟꓬ ꓙꓳˍ ꓡꓳ ꓫꓵꓽ ꓥ ꓕ ꓑꓳꓸ ꓕꓯꓽ ꓢꓲ ꓗꓪ ꓙꓵꓽ ꓪ ꓙꓳ ꓝꓲ ꓐꓯˍ ꓡꓳ꓿ ꓬꓲ ꓚꓰ ꓬꓲ ꓪꓴꓸ ꓕꓯ ꓪꓴ-ꓢ ꓠꓲ ꓚꓰꓼˍ ꓕꓯ ꓮꓸ ꓓꓯꓼ ꓐꓰ ꓬꓲ ꓪꓽ ꓔꓯ ꓕꓱ ꓡꓱ ꓚꓰꓼ ꓣꓳ ꓫꓵꓽ ꓥ ꓪ ꓣꓳ ꓢꓷꓸ ꓓ ꓥꓳ꓿ ꓞꓳ ꓤ ꓠꓬꓲꓽ ꓣꓳ ꓓꓯ ꓡꓰ ꓚꓰꓼ ꓢꓲ ꓠꓲ ꓮ ꓡꓲ ꓫꓵꓼ ꓡ ꓝꓲ ꓓꓴ ꓥ꓿ ꓞꓳ ꓟꓬꓽ ꓪꓽ ꓟꓬꓽ ꓡ ꓢꓲ ꓠꓲ ꓟꓲ ꓠꓯ ꓗꓪ ꓔꓬ ꓐꓲ ꓡꓰ ꓝꓲ ꓓꓴ ꓥ ꓐꓷ꓿ ꓕꓱ ꓟ ꓪꓴ-ꓢ ꓔꓶ ꓓꓱꓼ ꓥ ꓪ꓿ ꓮꓸ ꓓꓯꓹ ꓪꓽ ꓠꓬꓲꓽ ꓣꓳ ꓮ ꓓꓲ ꓬꓲ ꓓꓰꓽ ꓐꓱ ꓗꓪ ꓗꓹ ꓛꓲ ꓫꓵꓽ ꓕꓱ ꓡꓰ ꓠꓬꓹ ꓗꓹ ꓠꓹ ꓟ ꓟꓽ ꓥ꓿ ꓚꓰꓼ ꓓꓴ ꓟ ꓠꓽ ꓮꓸ ꓓꓯꓹ ꓪꓽ ꓔꓯ ꓚꓰꓼ ꓗꓷꓳ꓿ ꓪꓴꓸ ꓡꓰ ꓥ ꓟꓲ ꓬꓲ ꓪꓽ ꓠꓬꓲꓽ ꓣꓳ ꓗꓪ ꓙꓳ ꓠꓽ ꓠꓲ ꓞꓳ ꓟꓬꓽ ꓪꓽ ꓟꓬꓽ ꓡ ꓢꓲ ꓕꓱ ꓡꓱ ꓟꓲ ꓠꓯ ꓕꓱ ꓕꓲ ꓡꓴꓸ ꓟ ꓔꓯ ꓔꓬ ꓐꓲ ꓡꓰ ꓠꓹ ꓟ꓿ ꓪꓴꓸ ꓕꓽ ꓢꓲ ꓠꓲ ꓟꓲ ꓠꓯ ꓕꓱ ꓕꓲ ꓡꓴꓸ ꓟ ꓕꓯꓽ ꓢꓲ ꓗꓪ ꓙꓳ ꓫꓵꓽ ꓢꓯꓸ ꓫꓵꓽ ꓢꓯꓸ ꓙꓵꓽ ꓮꓽ ꓙꓵ ꓔꓯ ꓡꓰ ꓙꓵꓽ ꓠꓹ ꓟ꓿ ꓪꓴ-ꓢ ꓠꓲ ꓕꓱ ꓡꓱ ꓮꓽ ꓘꓶꓸ ꓙꓵꓽˍ ꓟ ꓬꓲ ꓔꓶ ꓙꓱꓼ ꓕꓱ ꓡꓱ ꓙꓳ ꓓꓴ ꓟ ꓥ ꓪ꓿ ꓖꓳ ꓡꓱ ꓥ ꓟꓲ ꓕꓲ ꓠꓬꓲ ꓙꓳ ꓕꓯ ꓠꓽ ꓠꓲ ꓮꓸ ꓓꓯꓼ ꓐꓰ ꓬꓲ ꓪꓽ ꓕꓱ ꓡꓱ ꓪꓴ-ꓢ ꓐꓯ ꓘꓶ ꓔꓯ ꓟꓽ ꓠ ꓡꓳꓸ ꓟ ꓗꓪ ꓐꓰ ꓝꓴꓲ ꓗꓪ ꓓꓴꓽ ꓡꓰꓳ꓿ ꓝꓴꓲ ꓠꓬꓲ ꓟꓲ ꓠꓯ ꓗꓪ ꓦꓵꓻ ꓓꓳ ꓡꓺꓳ ꓐꓯ ꓓꓴ ꓟ ꓣꓳ ꓟꓸ ꓟꓲ ꓗꓪ ꓙꓳ ꓕꓱ ꓡꓱ ꓙꓽ ꓜꓲꓼ ꓓꓴ ꓟ ꓥꓳ꓾ ꓢꓷꓸ ꓓꓴ ꓟ ꓥꓳ꓿ ꓪꓴꓸ ꓔꓯ ꓪꓴ-ꓢ ꓖꓶ ꓠꓲ ꓢꓷꓸ ꓓ ꓥꓳ꓿ ꓮ ꓕꓲ ꓜꓴꓻ ꓟ ꓠꓽ ꓝꓴꓲ ꓗꓪ ꓓꓴꓽ ꓡꓰꓳ ꓫꓬꓹ ꓠꓲ ꓮ ꓟꓶ ꓗꓪ ꓙꓳ ꓗꓳ ꓐꓴ ꓞꓳ ꓟꓬꓽ ꓪꓽ ꓟꓬꓽ ꓡ ꓥꓳ ꓐꓯ ꓠꓽ ꓪꓴꓸ ꓗꓪ ꓝꓴꓲ ꓬꓰ ꓢꓴ ꓖꓶ ꓟꓬꓽ ꓡ ꓥꓳ ꓐꓯ ꓓꓴ ꓟ ꓪꓴ-ꓢ ꓢꓷꓸ ꓓ ꓥꓳ꓿ ꓪꓴ-ꓢ ꓢꓷꓸ ꓓ꓿ ꓪꓴꓸ ꓡꓰ ꓖꓶ ꓠꓲ ꓬꓲ ꓠꓲ ꓬꓲ ꓪꓴꓸ ꓕꓯ ꓶꓼ ꓥꓳꓽ ꓙꓱꓽ ꓖꓶ ꓔ ꓟ ꓞꓳ ꓟꓬꓽ ꓪꓽ ꓟꓬꓽ ꓡ ꓢꓲ ꓟꓲ ꓠꓯ ꓗꓪ ꓔꓬ ꓐꓲ ꓡꓰ ꓝꓲ ꓐꓯ ꓓꓴ ꓟ ꓠꓲ ꓶꓼ ꓥꓳꓽ ꓙꓱꓽ ꓖꓶ ꓔꓯ ꓘꓶꓽ ꓟ ꓟꓽ ꓣꓳ ꓡ ꓩ꓿ ꓝꓴꓲ ꓗꓪ ꓓꓴꓽ ꓡꓰ ꓐꓯ ꓥ ꓟꓲ ꓞꓳ ꓟꓬꓽ ꓪꓽ ꓟꓬꓽ ꓡ ꓠꓹ ꓟ ꓠꓽ ꓠꓲ ꓮꓸ ꓫꓵ ꓥ꓿ ꓬꓲ ꓠꓲ ꓬꓲ ꓪꓴꓸ ꓡꓰ ꓐꓯ ꓓꓳ ꓟ ꓑꓶꓸ ꓓꓴ ꓕꓱ ꓟ ꓐꓯ ꓘꓶꓽ ꓕꓱ ꓟ ꓟꓽ ꓣꓳ ꓡ ꓩ꓿ ꓪꓴꓸ ꓕꓯ ꓪꓴꓸ ꓡꓰ ꓖꓶ ꓝꓴꓲ ꓗꓪ ꓓꓴꓽ ꓡꓰꓳ ꓐꓰ ꓕꓯ ꓠꓽ ꓠꓲ ꓞꓳ ꓤ ꓟꓬꓽ ꓡ ꓟ ꓐꓰ ꓕꓲ ꓡꓰ ꓝꓴꓲ ꓟꓬꓽ ꓡ ꓥꓳ ꓐꓯ ꓠꓴ ꓟ ꓖꓶ ꓪꓴ-ꓢ ꓟꓽ ꓢꓷꓸ ꓓꓳ ꓫꓵꓽ ꓟꓽ ꓥ꓿ ꓪꓴ-ꓢ ꓢꓷꓸ ꓓ ꓥꓳ꓿ ꓖꓳ ꓡꓱ ꓐꓯ ꓥ ꓟꓲ ꓬꓲ ꓚꓰ ꓪꓴꓸ ꓕꓳ ꓶ 6 ꓕꓱ 5 ꓝꓲ 6 ꓝꓲ ꓗꓪ ꓛꓲ ꓡ ꓕꓯ 6 ꓕꓱ ꓗꓪ ꓛꓲ ꓡ ꓕꓯ ꓠꓲ ꓞꓳ ꓤ ꓟ ꓠꓲ ꓖꓳ ꓡꓱ ꓟꓬꓽ ꓡ ꓠꓬꓲ ꓖꓳ ꓡꓱ ꓝꓴꓲ ꓥ ꓟꓬ ꓘꓶꓸ ꓟꓬꓽ ꓡ ꓔꓬ ꓫꓵꓽ ꓥ ꓪ꓿ ꓪꓴꓸ ꓕꓯ ꓪꓴꓸ ꓟ ꓔꓯ ꓪꓴ-ꓢ ꓢꓷꓸ ꓓ ꓥ ꓐꓯ ꓥ ꓟꓲ ꓪꓴꓸ ꓡꓰ ꓒꓬꓱꓼ ꓡ ꓠꓹ ꓟ ꓠꓽ ꓠꓲ ꓪꓴ-ꓢ ꓟꓽ ꓠꓲꓹ ꓫꓵˍ ꓐꓷ꓿ ꓪꓴ-ꓢ ꓟꓽ ꓠꓲꓹ ꓫꓵˍ ꓐꓷ꓿ ꓞꓳ ꓤ ꓟꓬꓽ ꓡ ꓓꓴ ꓟ ꓔꓯ ꓪꓴ-ꓢ ꓠꓲꓹ ꓫꓵˍ ꓥ꓿ ꓪꓴꓸ ꓡꓰ ꓖꓶ ꓝꓴꓲ ꓟꓬꓽ ꓡ ꓓꓴ ꓟ ꓔꓯ ꓪꓴ-ꓢ ꓟꓽ ꓠꓲꓹ ꓫꓵˍ ꓐꓷ꓿ ꓖꓳ ꓡꓱ ꓠꓬꓲ ꓬꓲ ꓚꓰ ꓪꓴꓸ ꓕꓳ ꓶ 6 ꓕꓱ 5 ꓝꓲ 6 ꓝꓲ ꓟ ꓔꓯ ꓣꓳ ꓵ ꓠꓬꓲ ꓡꓯ꓿ ꓖꓳ ꓡꓱ ꓢꓲ ꓟꓲ ꓠꓯ ꓗꓪ ꓞꓳ ꓤ ꓬꓰˍ ꓟ ꓥꓶˍ ꓟ ꓠꓬ ꓪꓴꓽˍ ꓟ ꓔꓯ ꓬꓰ ꓧꓳꓽ ꓧꓪ ꓡꓳꓸ ꓟꓳˍ ꓡꓳ꓿ ꓬꓲ ꓪꓽ ꓠꓲꓹ ꓟ ꓗꓪ ꓓꓴꓽ ꓙꓽˍ ꓟ ꓮꓽ ꓙꓵ ꓠꓬ ꓮ ꓕꓯˍ ꓟꓲ ꓥꓶˍ ꓟ ꓡꓰ ꓥ ꓡꓳ꓿ ꓔꓯ ꓔꓯ ꓗꓪ 5 ꓝꓲ ꓗꓪ ꓟꓲ ꓠꓯ ꓞꓳ ꓤ ꓐꓴ ꓠꓬ ꓗꓪ ꓛꓲ ꓪꓴ-ꓢ ꓟꓽ ꓠꓲꓹ ꓒꓴ ꓟ ꓓꓯ ꓡꓰ ꓬꓲ ꓔꓬ ꓐꓯ ꓠꓴ ꓟ ꓔꓯ ꓗꓪ ꓡꓳꓸ ꓓꓳ ꓡ ꓡꓳ꓿ ꓬꓲ ꓪꓽ ꓠꓲꓹ ꓟ ꓗꓪ ꓓꓴꓽ ꓙꓽˍ ꓟ ꓮꓽ ꓙꓵ ꓠꓬ ꓮ ꓕꓯˍ ꓟꓲ ꓥꓶˍ ꓟ ꓡꓰ ꓥ ꓡꓳ꓿ ꓞꓳ ꓤ ꓕꓲ ꓣꓳ ꓝꓴꓲ ꓬꓰˍ ꓐꓯ ꓠꓴ ꓟ ꓠꓽ ꓠꓲ ꓠꓲꓹ ꓟ ꓗꓪ ꓧꓶꓸ ꓕꓯ ꓬꓰ ꓫꓵꓽ ꓥꓳ꓿ ꓠꓲꓹ ꓟ ꓗꓪ ꓙꓳ ꓠꓲ ꓝꓴꓲ ꓟ ꓬꓰ ꓖꓴ ꓕꓽ ꓢꓲ ꓠꓲ ꓡꓯꓼ ꓒꓯꓹ ꓛꓲ ꓒꓯꓹ ꓟ ꓡꓯꓼ ꓕꓲ ꓕꓱ ꓡꓱ ꓬꓰ ꓡ ꓫꓵꓽ ꓥ ꓪ꓿ ꓘꓴꓽ ꓠꓹ ꓟ ꓓꓴꓽ ꓙꓽ ꓘꓴꓽ ꓞꓳ ꓘꓴꓽ ꓘꓴꓽ ꓢꓴ ꓕꓲ ꓣꓳ ꓕꓲ ꓕꓲ ꓦꓲ ꓗꓪ ꓮ ꓡꓲ ꓘꓴꓽ ꓠꓹ ꓟ ꓕꓲ ꓕꓲ ꓦꓲ ꓢꓴ ꓠꓬ ꓮ ꓡꓲ ꓕꓲ ꓙꓵꓹ ꓗꓪ ꓦꓲ ꓗꓪ ꓙꓳ ꓓꓳ ꓙꓰ ꓖꓴˍ ꓐꓯ ꓠꓴ ꓟ ꓬꓲ ꓖꓶ ꓢꓪꓽ ꓠꓬꓲ ꓕ ꓠꓬꓲ ꓠꓬꓲ ꓫꓵꓽ ꓮ ꓟꓯꓸ ꓪꓴꓸ ꓠꓶ ꓗꓪ ꓙꓳ ꓠꓲ ꓬꓲ ꓟꓲꓽ ꓬꓰ ꓖꓴ ꓕꓯ ꓢꓲ ꓠꓲ ꓕꓲ ꓕꓲ ꓙꓵꓹ ꓗꓪ ꓠꓬ ꓮꓽ ꓘꓶꓸ ꓜꓳꓽ ꓠ ꓔ ꓐꓷ ꓐꓯ ꓠꓴ ꓟ ꓬꓲ ꓗꓸ ꓢꓪꓽ ꓪ ꓡꓰ ꓕꓯ ꓢꓲ ꓠꓲ ꓘꓴꓽ ꓡ ꓫꓵꓽ ꓥ ꓪ꓿ ꓞꓳ ꓘꓴꓽ ꓘꓴꓽ ꓢꓴ ꓖꓶ ꓮꓽ ꓔꓳ ꓔꓲ ꓡꓰ ꓘꓹ ꓖꓴꓽ ꓘꓹ ꓓꓳ ꓔꓲ ꓡꓰ ꓔꓷꓹ ꓚꓳ ꓢꓲ ꓠꓲ ꓔꓳꓹ ꓕꓯ ꓡ ꓠꓴ ꓟ ꓔꓯ ꓘꓴꓽ ꓫꓵꓽ ꓟꓽ ꓥ꓿ ꓬꓲ ꓖꓶ ꓢꓪꓽ ꓠꓬꓲ ꓠꓬꓲ ꓫꓵꓽ ꓥ ꓪ꓿ ꓪꓴꓸ ꓡꓰ ꓠꓲ ꓮꓽ ꓙꓵ ꓟ ꓠꓽ ꓠꓲ ꓬꓲ ꓪꓴꓸ ꓠꓶ ꓟꓲꓽ ꓗꓪ ꓥꓶˍ ꓟ ꓠꓽ ꓠꓲ ꓬꓲ ꓪꓴꓸ ꓠꓶ ꓬꓲ ꓓꓴꓽ ꓙꓽ ꓠꓲꓹ ꓗꓪ ꓮꓽ ꓙꓵ ꓬꓲ ꓦ ꓖꓴ ꓬꓲ ꓓꓴ ꓢꓲ ꓡꓯꓼ ꓕꓲ ꓟ ꓬꓲ ꓔꓯ ꓒꓬꓱꓼ ꓡꓳ ꓫꓵꓽ ꓥ꓿ ꓠꓱꓸ ꓐꓯ ꓮ ꓡꓲ ꓫꓵꓽ ꓝꓴꓲ ꓥ ꓟꓲ ꓕꓱ ꓡꓱ ꓔꓯ ꓟꓬꓽ ꓠꓬꓲ ꓥ ꓪ ꓐꓯ ꓓꓴ ꓟ꓿ ꓪꓴꓸ ꓡꓰ ꓠꓲ ꓕꓲ ꓟ ꓔꓯ ꓪꓴ-ꓢ ꓠꓽ ꓠꓲ ꓟꓽ ꓠꓲꓹ ꓫꓵˍ ꓖꓳ ꓡꓱ ꓠꓬꓲ 6 ꓝꓲ ꓗꓪ ꓬꓰ ꓧꓳꓽ ꓧꓪ ꓬꓲ ꓠꓲꓹ ꓟ ꓮꓽ ꓘꓶꓸ ꓫꓸ ꓠꓬꓲ ꓬꓲ ꓡꓰ ꓟꓲ ꓠꓯ ꓕꓯꓽ ꓢꓲ ꓗꓪ ꓞꓳ ꓤ ꓔꓯ ꓚꓰꓼ ꓗꓷ ꓟ ꓔꓯ ꓙꓽ ꓡꓲꓼˍ ꓡꓳ꓿ ꓢꓲꓽ ꓫꓬ ꓓꓳ ꓕꓲ ꓕꓲ ꓑꓶꓸ ꓗꓪ ꓠꓽ ꓠꓲ ꓪꓴ-ꓢ ꓙꓽ ꓡꓲꓼˍ ꓥ ꓐꓯ ꓠꓲ ꓐꓯ ꓦ ꓥꓳ꓿ ꓪꓴ-ꓢ ꓠꓲꓹ ꓟ ꓫꓸ ꓓꓳ ꓫꓵꓽ ꓖꓶ ꓐꓯ ꓜꓲꓼˍ ꓥꓳ꓿ ꓮ ꓡꓲ ꓔ ꓠꓲ ꓕꓱ ꓡꓱ ꓚꓰꓼ ꓗꓷ ꓜꓳꓽˍ ꓟꓲ ꓐꓯ ꓠꓴ ꓟ ꓠꓲꓹ ꓟ ꓡꓲ ꓔꓳ ꓫꓵꓽ꓿ ꓣꓳ ꓡꓳ ꓪꓴꓸ ꓥꓳ ꓙꓳ ꓐꓯ ꓠꓲꓹ ꓟ ꓡꓲ ꓔꓳ ꓫꓵꓽ ꓐꓯ ꓠꓽ ꓔ ꓥꓳ꓿ ꓕꓱ ꓕꓲ ꓜꓳꓽ ꓟ ꓔꓯ ꓕꓱ ꓡꓱ ꓚꓰꓼ ꓗꓷ ꓠꓴ ꓟ ꓠꓽ ꓮꓽ ꓘꓶꓸ ꓥꓳꓽ ꓐꓷ ꓟꓽ ꓜꓳꓽ ꓐꓷ ꓐꓯ ꓠꓴ ꓟ ꓳ ꓡꓱ ꓠꓲ ꓮꓽ ꓢꓳ ꓐꓯ ꓥꓳ꓿ ꓞꓳ ꓟꓬꓽ ꓪꓽ ꓟꓬꓽ ꓡ ꓠꓹ ꓟ ꓶꓼ ꓥꓳ ꓙꓱꓽ ꓖꓶ ꓓꓳ ꓕꓯ ꓗꓸ ꓠꓯꓸ ꓢꓲ ꓗꓪ ꓠꓬ ꓝꓴꓲ ꓗꓪ ꓓꓴꓽ ꓡꓰꓳ꓿ ꓞꓳ ꓤ ꓠꓬ ꓪꓴꓸ ꓔꓯ ꓞꓳ ꓤ ꓖꓶ ꓟꓬꓽ ꓡ ꓥꓳ꓾ ꓝꓴꓲ ꓖꓶ ꓪꓴꓽ ꓡ ꓥꓳ꓾ ꓟꓬꓽ ꓡ ꓥꓳ ꓐꓯ ꓠꓴ ꓪꓴ-ꓢ ꓖꓶ ꓢꓷꓸ ꓔ ꓥ꓿ ꓳ ꓡꓱ ꓖꓶ ꓠꓲ ꓞꓳ ꓤ ꓟꓬꓽ ꓡ ꓠꓴ ꓟ ꓔꓯ ꓠꓽ ꓠꓲ ꓪꓴ-ꓢ ꓠꓲꓹ ꓒꓴˍ ꓥ ꓟꓲ ꓝꓴꓲ ꓟꓬꓽ ꓡ ꓠꓴ ꓟ꓾ ꓝꓴꓲ ꓪꓴꓽ ꓡ ꓠꓴ ꓟ ꓔꓯ ꓠꓲ ꓪꓴ-ꓢ ꓟꓽ ꓠꓲꓹ ꓒꓴ꓿ ꓳ ꓟꓽ ꓑꓶꓸ ꓓꓴ ꓟꓴꓽ ꓟꓶ ꓟꓲꓽ ꓟꓶ ꓢꓲ ꓠꓲ ꓪꓴ-ꓢ ꓠꓲ ꓢꓲꓽ ꓫꓬ ꓟꓲꓽ ꓕꓲ ꓧꓪꓹ ꓬꓰ ꓗꓷ ꓫꓵꓽ ꓥ ꓪ꓿ ꓛꓳꓼ ꓕꓱ ꓟ ꓗꓸ ꓠꓯꓸ ꓢꓲ ꓗꓪ ꓠꓽ ꓠꓲ ꓮ ꓟꓶ ꓠꓽ ꓠꓲ ꓟꓴꓽ ꓟꓶ ꓟꓲꓽ ꓟꓶ ꓗꓸ ꓠꓯꓸ ꓢꓲ ꓗꓪ ꓗꓴꓸ ꓕꓱ ꓗꓪ ꓛꓲ ꓡꓺꓳ꓿ ꓬꓲ ꓚꓰ ꓪꓴꓸ ꓕꓳ ꓶ ꓗꓴꓸ ꓕꓱ ꓗꓪ ꓕꓲ ꓝꓲꓸ ꓠꓬꓲ ꓝꓲꓸ ꓗꓪ ꓟꓴꓽ ꓟꓶ ꓟꓲꓽ ꓟꓶ ꓓꓳꓽ ꓢꓲ ꓠꓲ ꓪꓴꓸ ꓗꓪ ꓠꓴꓽ ꓪꓽ ꓕꓲ ꓦꓲ ꓟ ꓔꓯ ꓬꓲ ꓪꓽ ꓕꓲ ꓦꓲ ꓟ ꓗꓪ ꓦꓲ ꓡꓲ ꓓꓽ ꓟ ꓗꓪ ꓙꓳ ꓓꓳ ꓡ ꓕꓯ ꓪꓴ-ꓢ ꓠꓬ ꓡꓰ ꓐꓯ ꓗꓪ ꓖꓳ ꓡꓱ ꓠꓬ ꓪꓴ-ꓢ ꓡꓰ ꓠꓴꓽ ꓪꓽ ꓐꓰ ꓬꓲ ꓤ ꓐꓴ ꓔꓯ ꓶꓼ ꓥꓳꓽ ꓙꓱꓽ ꓖꓶ ꓢꓲ ꓮꓽ ꓢꓳ ꓬꓲ ꓚꓰ ꓪꓴꓸ ꓗꓪ ꓠꓲ ꓮꓸ ꓓꓯꓽ ꓐꓰ ꓬꓲ ꓪꓽ ꓠꓬꓲꓽ ꓣꓳ ꓥ꓿ ꓮ ꓟꓶ ꓠꓯ ꓠꓴꓽ ꓪꓽ ꓕꓲ ꓦꓲ ꓝꓮꓲ ꓕꓲ ꓡꓶꓸ ꓟꓲ ꓠꓯ ꓝꓮꓲ ꓕꓲ ꓡꓶꓸ ꓪꓴ-ꓢ ꓠꓲ ꓢꓲꓽ ꓫꓬ ꓟꓲꓽ ꓬꓲ ꓓꓳ ꓗꓸ ꓠꓯꓸ ꓢꓲ ꓗꓪ ꓝꓮꓲ ꓕꓲ ꓡꓶꓸ ꓗꓪ ꓠꓴꓽ ꓪꓽ ꓕꓲ ꓦꓲ ꓢꓴ ꓥ ꓪ꓿ ꓠꓴꓽ ꓪꓽ ꓐꓰ ꓬꓲ ꓤ ꓐꓴ ꓔꓯ ꓶꓼ ꓥꓳꓽ ꓙꓱꓽ ꓖꓶ ꓢꓲ ꓕꓱ ꓡꓱ ꓐꓯˍ ꓡꓳ꓿ ꓠꓴ ꓪꓽ ꓠꓬ ꓜꓽ ꓦꓱ ꓠꓱ ꓦꓱ ꓢꓲ ꓮꓽ ꓟꓬꓹ ꓟꓬꓽ ꓡ ꓢꓲ ꓠꓬꓲ ꓟꓲ ꓠꓯ ꓗꓪ ꓔꓬ ꓐꓰ ꓡꓰ ꓝꓲ ꓕꓱ ꓟ ꓮꓸ ꓓꓯꓹ ꓪꓽ ꓔꓯ ꓐꓯ ꓖꓶˍ ꓠꓴ ꓟ꓾ ꓮꓸ ꓓꓯꓹ ꓪꓽ ꓔꓯ ꓶꓼ ꓥꓳꓽ ꓙꓱꓽ ꓖꓶˍ ꓠꓴ ꓟ꓾ ꓶꓼ ꓥꓳꓽ ꓙꓱꓽ ꓘꓶꓽ ꓕꓲ ꓡꓬ ꓔꓲ ꓥ ꓪ꓿ ꓠꓴ ꓪꓽ ꓕꓲ ꓦꓲ ꓔꓯ ꓥ ꓟꓲ ꓠꓬꓲꓽ ꓝꓲꓸ ꓗꓪ ꓙꓳ ꓝꓮꓲ ꓡꓯꓼ ꓫꓵ ꓵ ꓥꓳ꓿ ꓟꓲ ꓠꓯ ꓗꓪ ꓟ ꓦꓱ ꓙꓱꓽ ꓠꓲꓹ ꓙꓱꓽ ꓮꓽ ꓙꓵˍ ꓐꓰ ꓟꓴ ꓪꓴꓽ ꓗꓪ ꓟ ꓠꓬꓹ ꓤ ꓙꓱ ꓤ ꓮꓽ ꓙꓵˍ ꓐꓰ ꓟꓲ ꓠꓯ ꓗꓪ ꓚ ꓔꓬ ꓡꓳ ꓫꓵꓽ ꓥ ꓕ ꓑꓳꓸˍ ꓐꓰ ꓬꓲꓻ ꓡꓴꓽ ꓐꓱ ꓗꓪ ꓟ ꓥꓪꓸ ꓮꓽ ꓙꓵˍ ꓟꓲ ꓠꓴ ꓪꓽ ꓑꓶꓸ ꓓꓴ ꓙꓳ ꓠꓬꓲ ꓛꓱꓽ ꓠꓬꓲ ꓐꓰ ꓔꓬ ꓥꓳ꓿ ꓕꓱ ꓟ ꓮꓽ ꓙꓵ ꓠꓬ ꓠꓴ ꓪꓽ ꓡꓯꓼ ꓒꓯꓹ ꓗꓪ ꓡꓯꓼ ꓙꓱ ꓔ ꓡꓳ꓿ ꓬꓲ ꓚꓰ ꓬꓲ ꓪꓴꓸ ꓕꓯ ꓶꓼ ꓥꓳꓽ ꓙꓱꓽ ꓖꓶˍ ꓟ ꓡꓰ ꓐꓰ ꓔꓲ ꓪꓴ-ꓢ ꓠꓲ ꓙꓳˍ ꓟ ꓢꓯꓸ ꓫꓵꓽ ꓮꓽ ꓙꓵ ꓖꓶ ꓞꓳ ꓤ ꓡꓯꓼ ꓒꓯꓹ ꓗꓪ ꓡꓯꓼ ꓙꓱ ꓢꓲ ꓠꓲ ꓕꓱ ꓡꓱ ꓞꓳ ꓟꓬꓽ ꓪꓽ ꓟꓬꓽ ꓡ ꓠꓹ ꓟ ꓔꓲ ꓠꓲ ꓪꓴ-ꓢ ꓠꓲ ꓞꓳ ꓤ ꓔꓯ ꓕꓱ ꓡꓱ ꓐꓯˍ ꓥ꓾ ꓕꓱ ꓡꓱ ꓶꓼ ꓥꓳꓽ ꓙꓱꓽ ꓖꓶˍ ꓥ꓿ ꓞꓳ ꓤ ꓟꓬꓽ ꓡ ꓢꓲ ꓟꓲ ꓠꓯ ꓗꓪ ꓔꓬ ꓐꓲ ꓡꓰ ꓠꓹ ꓟ ꓠꓬ ꓪꓴ-ꓢ ꓬꓲ ꓔꓶ ꓙꓱꓼ ꓙꓳˍ ꓥ꓿ ꓳ ꓡꓱ ꓥ ꓟꓲ ꓗꓸ ꓠꓯꓸ ꓥ ꓟꓲ ꓕꓲ ꓧꓪꓹ ꓔꓲ ꓞꓳ ꓤ ꓟ ꓟꓬꓽ ꓡꓳ꓿ ꓟꓬꓽ ꓡ ꓢꓲ ꓕꓲ ꓠꓲꓹ ꓕꓲ ꓪꓺꓼ ꓜꓲ ꓡꓯꓽ ꓘꓳ ꓢꓲ ꓡꓳꓽ ꓡꓯꓽ ꓘꓳ ꓢꓲ ꓠꓲ ꓟꓴꓽ ꓗꓪ ꓗꓪ ꓓꓰ ꓓꓴ ꓟꓴꓽ ꓔꓳꓹ ꓜꓲ ꓫꓬꓹ ꓡꓯ ꓐꓯ ꓢꓲ ꓠꓲ ꓕꓱ ꓡꓱ ꓝꓴꓲ ꓡꓯꓽ ꓘꓳ꓿ ꓪꓴꓸ ꓕꓯ ꓪꓴ-ꓢ ꓠꓲꓹ ꓡꓶꓽ ꓔꓯ ꓔꓳꓹ ꓠꓹ ꓟ ꓢꓲ ꓠꓲ ꓕꓲ ꓠꓲꓹ ꓕꓲ ꓪꓺꓼ ꓢꓯꓼ ꓕꓴ ꓫꓵꓽ ꓕꓲ ꓕꓳ ꓗꓷ ꓡꓰ꓿ ꓪꓴꓸ ꓕꓯ ꓪꓴꓸ ꓟ ꓕꓲ ꓖꓶ ꓪꓴ-ꓢ ꓟꓽ ꓠꓲꓹ ꓫꓵ꓿ ꓕꓲ ꓠꓲꓹ ꓕꓲ ꓪꓺꓼ ꓔꓬ ꓠꓴ ꓟ ꓔꓯ ꓠꓽ ꓪꓴ-ꓢ ꓠꓲꓹ ꓫꓵ ꓥ꓿ ꓪꓴꓸ ꓡꓰ ꓖꓶ ꓠꓲ ꓪꓴ-ꓢ ꓠꓲꓹ ꓡꓶꓽ ꓔꓯ ꓔꓳꓹ ꓠꓹ ꓟ ꓗꓪ ꓕꓲ ꓠꓲꓹ ꓕꓲ ꓪꓺꓼ ꓜꓲ ꓡꓯꓽ ꓘꓳ ꓫꓵꓽ ꓔꓯ ꓠꓽ ꓠꓲ ꓪꓴ-ꓢ ꓟꓽ ꓠꓲꓹ ꓫꓵ ꓟ ꓑꓶꓸ ꓓꓴ ꓪꓴꓸ ꓗꓪ ꓞꓳ ꓤ ꓥꓳꓽ ꓥꓳꓽ ꓫꓵꓽ ꓥꓳꓽ ꓙꓲꓽ ꓗꓪ ꓡꓰ ꓝꓲ ꓢꓲ ꓠꓲ ꓟꓲ ꓗꓷ ꓟꓲ ꓐꓴ ꓧꓹ ꓢꓲ ꓠꓲ ꓕꓲ ꓟꓲ ꓠꓯ ꓗꓪ ꓕꓲ ꓡꓰ ꓛꓱꓽ ꓖꓰ ꓢꓲ ꓠꓲ ꓠꓬꓲꓸ ꓟꓲ ꓗꓪ ꓛꓲ ꓟꓲ ꓠꓯ ꓗꓪ ꓕꓲ ꓡꓰ ꓞꓳ ꓫꓵꓽ ꓞꓳ ꓙꓲꓽ ꓕꓲ ꓡꓰ ꓟꓲ ꓠꓯ ꓗꓪ ꓔꓬ ꓐꓰ ꓡꓰ ꓔꓬ ꓠꓴ ꓟ ꓥ ꓪ꓿ ꓥ ꓟꓲ ꓠꓯ ꓗꓪ ꓞꓳ ꓫꓵꓽ ꓞꓳ ꓙꓲꓽ ꓕꓲ ꓡꓰ ꓮ ꓡꓲ ꓕꓲ ꓫꓵꓽ ꓐꓯ ꓡꓰ ꓐꓯ ꓟꓲ ꓠꓯ ꓗꓪ ꓕꓲ ꓡꓰ ꓔꓬ ꓐꓰ ꓡꓰ ꓔꓬ ꓐꓯ ꓓꓴ ꓟ ꓔꓯ ꓪꓴ-ꓢ ꓮꓽ ꓘꓶꓸ ꓕꓲ ꓟ ꓬꓲ ꓪꓴꓸ ꓟ ꓔꓶ ꓙꓱꓼ ꓥ ꓟ ꓑꓶꓸ ꓓꓴ ꓪꓴ-ꓢ ꓠꓲꓹ ꓒꓴ ꓥ꓿ ꓖꓳ ꓡꓱ ꓥ ꓟꓲ ꓦ-ꓐ-ꓗꓷ ꓕꓳ ꓶ ꓗꓪ ꓛꓲ ꓡ ꓕꓯ 2 ꓕꓱ 14 ꓝꓲ ꓗꓪ ꓡꓳꓸ ꓠꓬꓲ ꓡꓯ꓿ ꓮ ꓡꓲꓳ ꓐꓯ ꓠꓬꓲ ꓬꓰ-ꓧꓳ-ꓧꓪ ꓟꓲ ꓓꓳꓽ ꓔꓯ ꓢꓷꓸˍ ꓟ ꓢꓷꓸ ꓠꓲꓹ ꓠꓬꓲ ꓬꓲꓻ ꓙꓬ ꓡꓰ ꓬꓲꓻ ꓡꓴꓽ ꓐꓱ ꓗꓪ ꓐꓲ ꓡꓰˍ ꓟ ꓡꓰ ꓐꓰ ꓟꓲ ꓠꓯ ꓗꓪ ꓐꓲ ꓡꓰˍ ꓥꓳ꓿ ꓕꓲ ꓗꓪ ꓚꓳꓸ ꓠꓽ ꓠꓲ ꓪꓴ-ꓢ ꓠꓲ ꓮꓽ ꓔꓲꓸ ꓒꓳꓹ ꓡ ꓪ꓿ ꓪꓴ-ꓢ ꓠꓲ ꓟꓲ ꓠꓯ ꓗꓪ ꓔꓬ ꓐꓲ ꓡꓰ ꓝꓲ꓾ ꓟꓲ ꓠꓯ ꓗꓪ ꓔꓬ ꓐꓲ ꓡꓰ ꓝꓲ ꓟ ꓪꓴꓸ ꓟ ꓓꓰꓽ ꓟꓽ ꓐꓯ ꓠꓬꓹ꓿ ꓬꓲ ꓔꓶ ꓙꓱꓽ ꓟ ꓬꓲ ꓟꓸ ꓟꓲꓽ ꓟ ꓔꓲ ꓒꓳꓹ ꓡ ꓫꓵꓽ ꓕꓲ ꓗꓪ ꓔꓲ ꓝꓲꓸ ꓟ ꓗꓪ ꓡꓳꓸ ꓟꓳˍ ꓥ꓿ ꓮꓸ ꓫꓵ ꓕꓲ ꓫꓵꓽ ꓟ ꓢꓲ ꓐꓲ ꓡꓰ ꓝꓲ ꓠꓹ ꓐꓯ ꓕꓯ ꓠꓽ ꓠꓲ ꓞꓳ ꓟꓬꓽ ꓪꓽ ꓟꓬꓽ ꓡ ꓢꓲ ꓞꓳ ꓤ ꓟ ꓟꓲ ꓠꓯ ꓗꓪ ꓔꓬ ꓐꓲ ꓡꓰ ꓝꓲ ꓟ ꓓꓰꓽ ꓟꓽ ꓐꓯ ꓠꓬꓹ꓿ ꓪꓴ-ꓢ ꓠꓲ ꓐꓲ ꓡꓰ ꓖꓴ ꓪ ꓟꓶ ꓠꓽ ꓮ ꓡꓲ ꓐꓲ ꓠ ꓔ ꓠꓴ ꓐꓲ ꓡꓰ ꓖꓴ ꓪ꓿ ꓪꓴꓸ ꓡꓰ ꓠꓬꓲ ꓪꓴꓸ ꓟ ꓮ ꓡꓲ ꓐꓲ ꓠ ꓔ ꓠꓴ ꓐꓲ ꓡꓰ ꓖꓴ ꓗꓸ ꓠꓯ ꓢꓲ ꓗꓪ ꓪꓴ-ꓢ ꓠꓲ ꓝꓮꓲ ꓐꓲ ꓡꓰ ꓝꓲ ꓠꓲꓹ ꓫꓵ ꓠꓴ ꓟ ꓫꓵ ꓥ꓿ ꓪꓴ-ꓢ ꓔꓯ ꓢꓷꓸˍ ꓟ ꓪꓴ-ꓢ ꓟꓲ ꓓꓳꓽ ꓕꓲ ꓟ ꓢꓲ ꓟꓲ ꓠꓯ ꓗꓪ ꓐꓲ ꓡꓰ ꓝꓲ ꓠꓲꓹ ꓫꓵˍ ꓐꓷ꓿ ꓪꓴꓸ ꓡꓰ ꓠꓲ ꓘꓶꓽ ꓫꓵꓽ ꓫꓵꓽ ꓦꓬꓼ ꓠꓬꓲ ꓗꓪ ꓧꓪ ꓟꓲ ꓠꓯ ꓗꓪ ꓔꓬ ꓐꓲ ꓡꓰ ꓝꓲ ꓐꓱ ꓫꓵꓽ ꓞꓳ ꓪꓽ ꓕꓲ ꓟ ꓮꓽ ꓘꓶꓸ ꓟꓽ ꓙꓳ꓿ ꓞꓳ ꓟꓬꓽ ꓪꓽ ꓟꓬꓽ ꓡ ꓝꓲ ꓐꓱ ꓫꓵꓽ ꓕꓲ ꓟ ꓮꓽ ꓘꓶꓸ ꓟꓽ ꓙꓳ ꓧꓪ ꓘꓶꓽ ꓫꓵꓽ ꓫꓵꓽ ꓗꓪ ꓧꓪ꓿ ꓪꓴꓸ ꓡꓰ ꓣꓳ ꓮꓸ ꓫꓵ ꓥ ꓤ ꓠꓱ ꓮꓽ ꓘꓶꓸ ꓕꓱ ꓡꓰ ꓫꓳꓸ ꓫꓵꓽ ꓕꓲ ꓦꓲ ꓗꓪ ꓤ ꓠꓱ ꓮꓽ ꓘꓶꓸ ꓦꓵꓻ ꓫꓵꓽ ꓕꓲ ꓦꓲ ꓗꓪ ꓠꓯ ꓪꓴ-ꓢ ꓕꓳ ꓪ ꓔꓯ ꓣꓳ ꓟꓽ ꓛꓳ ꓛꓳ ꓠꓽ ꓕꓱ ꓡꓱ ꓠꓬꓲ ꓟꓽ ꓓ ꓟ ꓐꓯ ꓢꓲ ꓕꓱ ꓡꓱ ꓐꓯ ꓗꓴ ꓔ ꓥ꓿ ꓤ ꓠꓱ ꓮꓽ ꓟꓯꓹ ꓣꓳ ꓕꓱ ꓡꓱ ꓫꓳꓸ ꓓꓴ ꓟ ꓠꓲ ꓪꓴ-ꓢ ꓐꓯ ꓘꓶ ꓔꓯ ꓟꓶ ꓟꓶ ꓛꓳ ꓐꓲ ꓡꓰ ꓠꓬꓹ ꓪ ꓡꓰ ꓕꓱ ꓡꓱ ꓕꓱ ꓗꓴ ꓔꓳ ꓫꓵꓽ ꓙꓳ ꓥ꓿ ꓮ ꓡꓲ ꓐꓯ ꓡꓰ ꓐꓯ ꓢꓲ ꓫꓬ ꓔꓳ ꓗꓪ ꓟꓲ ꓠꓬꓲ ꓕꓯ ꓮ ꓟꓶ ꓟ ꓦꓬꓼ ꓠꓬꓲ ꓗꓪ ꓠꓽ ꓪꓴ-ꓢ ꓠꓬ ꓠꓲ ꓞꓳ ꓟꓬꓽ ꓪꓽ ꓟꓬꓽ ꓡ ꓝꓲ ꓢꓲ ꓟꓲ ꓠꓯ ꓗꓪ ꓔꓬ ꓐꓲ ꓡꓰ ꓝꓲ ꓐꓯ ꓠꓴ ꓟ ꓔꓯ ꓠꓽ ꓠꓲ ꓪꓴꓸ ꓠꓬꓲ ꓪꓴ-ꓢ ꓠꓲ ꓪꓴꓸ ꓠꓬꓲ ꓢꓯꓼ ꓙꓳ ꓙꓳ ꓟ ꓣꓳ ꓔꓯ ꓟꓽ ꓕꓱ ꓐꓷ꓿ ꓕꓱ ꓗꓪ ꓦ-ꓐ-ꓘꓶ ꓕꓳ ꓶ ꓗꓪ ꓙꓳ ꓔ ꓐꓳ ꓟ ꓘꓶꓽ ꓫꓵꓽ ꓫꓵꓽ ꓗꓪ ꓮꓽ ꓙꓵ ꓗꓪ ꓟꓲ ꓠꓬꓲ ꓕꓯ ꓠꓽ ꓠꓲ ꓮ ꓡꓲ ꓟꓽ ꓢꓲ ꓐꓲ ꓡꓰ ꓝꓲ ꓐꓯ ꓐꓷ꓿ ꓪꓴ-ꓢ ꓔꓯ ꓢꓷꓸ ꓟ ꓕꓲ ꓟꓽ ꓢꓲ ꓪꓴ-ꓢ ꓔꓯ ꓠꓴ ꓡꓰ ꓢꓲ ꓥ ꓡꓰ ꓢꓲ ꓮꓽ ꓙꓵ ꓢꓴ ꓠꓬ ꓞꓳ ꓤ ꓟꓲ ꓠꓯ ꓞꓳ ꓤ ꓙꓵꓽ ꓢꓴ ꓟꓲ ꓠꓯ ꓗꓪ ꓔꓬ ꓐꓲ ꓡꓰ ꓔꓬ ꓟ ꓞꓳ ꓤ ꓙꓵꓽ ꓠꓬ ꓪꓴ-ꓢ ꓔꓯ ꓢꓷꓸ ꓕꓯ ꓪꓴ-ꓢ ꓔꓯ ꓢꓷꓸ ꓢꓲ ꓪꓴ-ꓢ ꓔꓯ ꓙꓻ ꓡꓯꓽ ꓘꓳ ꓪꓴ-ꓢ ꓔꓯ ꓟꓲ ꓓꓳꓽ ꓖꓶˍ ꓟ ꓪꓴ-ꓢ ꓟꓲ ꓓꓳꓽ ꓕꓲ ꓟꓽ ꓢꓲ ꓟꓲ ꓠꓯ ꓗꓪ ꓐꓲ ꓡꓰ ꓠꓹ ꓟ ꓪꓴ-ꓢ ꓚꓴꓽ ꓙꓰ ꓠꓽ ꓠꓲ ꓕꓲ ꓡꓰ ꓥ ꓐꓷ꓿ ꓬꓲ ꓚꓰ ꓬꓲ ꓪꓴꓸ ꓕꓯ ꓖꓶ ꓠꓲ ꓞꓳ ꓤ ꓮꓸ ꓫꓵ ꓥ ꓪꓴ-ꓢ ꓐꓬꓱꓽ ꓔꓯ ꓔꓯꓺ ꓢꓲ ꓚꓰꓼ ꓔ ꓟ ꓑꓶꓸ ꓓꓴ ꓕꓲ ꓕꓲ ꓜꓴꓻ ꓟ ꓟꓲ ꓠꓯ ꓗꓪ ꓔꓬ ꓐꓲ ꓡꓰ ꓕꓯ ꓠꓽ ꓠꓲ ꓪꓴ-ꓢ ꓐꓬꓱꓽ ꓕꓲ ꓟ ꓠꓬ ꓟꓲ ꓠꓯ ꓗꓪ ꓐꓲ ꓡꓰ ꓥꓳ ꓐꓰ ꓕꓲ ꓡꓰ ꓪꓴ-ꓢ ꓕꓲ ꓡꓰ ꓔꓶ ꓙꓱꓼ ꓙꓳ ꓫꓵꓽ ꓥꓳ꓿ ꓬꓲ ꓪꓴꓸ ꓕꓯ ꓡꓰ ꓕꓲ ꓬꓲ ꓔꓶ ꓙꓱꓼ ꓠꓬ ꓟꓽ ꓡꓶꓸ ꓟꓽ ꓑ ꓕꓲ ꓫꓬꓼ ꓕꓲ ꓥ ꓪ꓿ ꓖꓳ ꓡꓱ ꓗꓷ ꓞꓳ ꓤ ꓟ ꓢꓲ ꓝꓴꓲ ꓗꓪ ꓓꓴꓽ ꓡꓰ ꓢꓲ ꓠꓲ ꓪꓴ-ꓢ ꓟꓲ ꓓꓳꓽ ꓔꓯ ꓛꓵꓽ ꓔꓳꓸ ꓫꓵꓽ ꓠꓽ ꓟꓽ ꓥ ꓢꓲ ꓠꓲ ꓮꓸ ꓫꓵ ꓥ ꓔꓲ ꓒꓳꓹ ꓗꓪ ꓪꓴ-ꓢ ꓔꓯ ꓔꓳꓹ ꓡꓯꓽ ꓘꓳ ꓢꓴ ꓢ-ꓓꓯ ꓟꓲ ꓓꓳꓽ ꓔꓯ ꓛꓵꓽ ꓔꓳꓸ ꓢꓲ ꓗꓷ ꓡꓰ ꓕꓯ ꓠꓽ ꓠꓲ ꓢ-ꓓꓯ ꓟꓲ ꓓꓳꓽ ꓔꓯ ꓛꓵꓽ ꓔꓳꓸ ꓠꓴ ꓟ ꓢꓲ ꓐꓲ ꓡꓰ ꓠꓬꓹ ꓕꓯ ꓠꓽ ꓠꓲ ꓕꓲ ꓟ ꓪꓴ-ꓢ ꓟꓽ ꓠꓲꓹ ꓫꓵ ꓠꓴ ꓟ ꓔꓲ ꓗꓪ ꓚꓳ ꓥ ꓪ꓿ ꓪ ꓕꓯ ꓝꓴꓲ ꓗꓪ ꓟꓽ ꓓꓴꓽ ꓡꓰ ꓢꓲ ꓝꓴꓲ ꓟꓽ ꓬꓰ꓾ ꓝꓴꓲ ꓟꓽ ꓬꓰ꓾ ꓝꓴꓲ ꓬꓰ ꓟꓽ ꓗꓴꓸ꓿ ꓪꓴꓸ ꓡꓰ ꓪꓴ-ꓢ ꓐꓬꓱꓽ ꓔꓯ ꓔꓯ ꓢꓲ ꓚꓰꓼ ꓔ ꓟ ꓐꓰ ꓕꓲ ꓡꓰ ꓕꓲ ꓡꓰ ꓟꓲ ꓠꓯ ꓗꓪ ꓔꓬ ꓐꓲ ꓡꓰ ꓢꓲ ꓪꓴ-ꓢ ꓔꓯ ꓡꓰ ꓙꓻ ꓡꓯꓽ ꓘꓳ ꓢꓲ ꓪꓴ-ꓢ ꓔꓯ ꓡꓰ ꓟꓲ ꓓꓳꓽ ꓖꓶˍ ꓐꓯ꓿ ꓕꓲ ꓟ ꓪꓴ-ꓢ ꓮꓽ ꓘꓶꓸ ꓠꓲꓹ ꓫꓵꓽ ꓫꓵꓽ꓾ ꓮꓽ ꓘꓶꓸ ꓠꓲꓹ ꓒꓴ ꓫꓵꓽ ꓥꓳ ꓫꓵꓽ꓿ ꓪꓴꓸ ꓡꓰ ꓗꓷ ꓞꓳ ꓤ ꓠꓬ ꓖꓳ ꓡꓱ ꓟꓽ ꓒꓬꓱꓼ ꓡ ꓟ ꓑꓶꓸ ꓓꓴ꓾ ꓖꓳ ꓡꓱ ꓟꓽ ꓒꓬꓱꓼ ꓡ ꓟ ꓑꓶꓸ ꓓꓴ꓿ ꓪꓴꓸ ꓡꓰ ꓠꓲ ꓗꓸ ꓠꓯꓸ ꓗꓸ ꓠꓯꓸ ꓗꓸ ꓠꓯꓸ ꓟ ꓜꓶꓻ ꓗꓪ ꓠꓽ ꓠꓲ ꓮ ꓡꓲ ꓐꓯ ꓠꓬꓹ ꓐꓯ ꓕꓯ ꓪꓴ-ꓢ ꓔꓯ ꓢꓷꓸˍ ꓟ ꓟꓲ ꓓꓳꓽ ꓕꓲ ꓟ ꓠꓬ ꓟꓲ ꓠꓯ ꓗꓪ ꓐꓲ ꓡꓰ ꓝꓲ ꓠꓹ ꓟ꓿ ꓪꓴꓸ ꓗꓪ ꓔꓯ ꓥꓪꓽ ꓡꓰ ꓐꓰ ꓕꓲ ꓗꓪ ꓐꓯ ꓦ ꓥ꓿ ꓬꓲꓻ ꓙꓬ ꓠꓬ ꓣꓱꓽ ꓡꓴꓽ ꓐꓱ ꓗꓪ ꓐꓲ ꓡꓰˍ ꓟ ꓡꓰ ꓐꓰ ꓟꓲ ꓠꓯ ꓗꓪ ꓐꓲ ꓡꓰ ꓐꓲ ꓡꓰˍ ꓥꓳ꓿ ꓟꓲ ꓠꓯ ꓕꓱ ꓕꓲ ꓡꓳꓸ ꓟ ꓗꓪ ꓐꓯ ꓡ ꓕꓽ ꓟꓲ ꓠꓯ ꓧꓪꓽ ꓕꓱ ꓟ ꓠꓽ ꓠꓲ ꓣꓳˍ ꓥ꓾ ꓣꓱꓽ ꓡꓴꓽ ꓐꓱ ꓟ ꓟꓬꓽˍ ꓥ꓿ ꓪꓴꓸ ꓡꓰ ꓠꓲ ꓮꓽ ꓙꓵ ꓔꓲ ꓮꓽ ꓙꓵ ꓟꓲ ꓠꓯ ꓞꓳ ꓤ ꓮꓽ ꓙꓵ ꓫꓪꓽ ꓔꓬ ꓠꓽ ꓪꓴ-ꓢ ꓔꓯ ꓟꓽ ꓘꓴ ꓣꓴ ꓡ ꓐꓯˍ ꓟꓲ ꓟꓬꓽ ꓠꓬꓲ ꓕꓲ ꓐꓱ ꓟ ꓘꓴ ꓣꓴ ꓡ ꓠꓹ ꓟ ꓪꓴ-ꓢ ꓠꓲꓹ ꓡꓶꓽ ꓕꓱ ꓡꓱ ꓙꓳˍ ꓐꓷ꓿ ꓪꓴ-ꓢ ꓕꓱ ꓡꓱ ꓠꓲꓹ ꓟ ꓬꓲ ꓠꓲꓹ ꓟ ꓕꓱ ꓡꓱ ꓓꓴꓽ ꓙꓽˍ ꓐꓷ꓿ ꓮꓸ ꓫꓵ ꓥ ꓟꓲ ꓠꓯ ꓧꓪꓽ ꓟ ꓢꓲ ꓬꓲꓻ ꓙꓰ ꓟ ꓐꓯ ꓡ ꓕꓽ ꓬꓲꓻ ꓙꓰ ꓟ ꓟꓬꓽˍ ꓡꓳ꓿ ꓟꓲ ꓠꓯ ꓧꓪꓽ ꓟ ꓠꓲꓹ ꓔ ꓥ꓿ ꓟꓲ ꓠꓯ ꓕꓱ ꓕꓲ ꓡꓳꓸ ꓟ ꓔꓯ ꓣꓳ ꓕꓱ ꓡꓱ ꓖꓶ ꓐ ꓡꓳꓹ ꓙꓱꓽ ꓟꓽ ꓥ꓿ ꓟꓲ ꓠꓯ ꓕꓱ ꓕꓲ ꓡꓳꓸ ꓬꓲ ꓙꓱꓽ ꓟ ꓔꓯ ꓗꓷ ꓛꓳ ꓠꓬꓲ ꓟꓲ ꓠꓯ ꓟ ꓠꓽ ꓠꓲ ꓠꓲꓹ ꓔ ꓢꓲ ꓠꓲ ꓬꓲꓻ ꓙꓰ ꓟ ꓟꓬꓽˍ ꓥ꓿ ꓳꓸ ꓟ ꓡꓲꓽ ꓐꓲ ꓐꓯ ꓕꓯ ꓠꓽ ꓠꓲ ꓟꓲ ꓠꓯ ꓢꓳ ꓤ ꓟꓬ ꓠꓬꓲ ꓕꓲ ꓜꓴ ꓟ ꓠꓽ ꓠꓲ ꓪꓴ-ꓢ ꓔꓯ ꓘꓴ ꓣꓴ ꓡ ꓠꓹ ꓟ ꓮ ꓡꓲ ꓐꓯ ꓥ ꓟꓲ ꓮꓽ ꓙꓵ ꓔꓲ ꓘꓴ ꓣꓴ ꓡ ꓐꓯ ꓡꓯ ꓮꓽ ꓘꓶꓸ ꓗ ꓛꓲ꓿ ꓮꓽ ꓙꓵ ꓔꓲ ꓮꓽ ꓙꓵ ꓘꓴ ꓣꓴ ꓡ ꓟꓽ ꓐ ꓡ ꓐꓯ ꓡꓰ ꓠꓲ ꓟꓬ ꓠꓬꓲ ꓕꓲ ꓧꓳꓽ ꓟ ꓪꓴ-ꓢ ꓔꓯ ꓢꓷꓸ ꓡ ꓠꓹ ꓟ ꓘꓴ ꓣꓴ ꓡ ꓠꓹ ꓟ ꓠꓬ ꓪꓴ-ꓢ ꓬꓲ ꓔꓶ ꓙꓱꓼ ꓓꓽ ꓟ ꓥ ꓐꓷ꓿ ꓪꓴꓸ ꓕꓯ ꓟ-ꓕꓲ-ꓕꓳ ꓶ 28 ꓕꓱ ꓮ ꓟꓶ ꓠꓯꓼ ꓠꓲ ꓘꓶꓽ ꓫꓵꓽ ꓫꓵꓽ ꓗꓪ ꓛꓲ ꓡ ꓪ꓿ ꓟ-ꓕꓲ-ꓕꓳ ꓶ 28 ꓕꓱ 19 ꓝꓲꓸ 20 ꓝꓲꓸ ꓗꓪ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓖꓳ ꓓꓱ ꓔꓯ ꓖꓶ ꓥꓪ ꓠꓴ ꓪꓽ ꓔꓯ ꓕꓴ ꓪꓽ ꓖꓶˍ ꓟ ꓮꓽ ꓙꓵ ꓬꓲ ꓪꓽ ꓛꓳ ꓠꓹ ꓟ ꓬꓲ ꓪꓽ ꓔꓯ ꓟꓸ ꓖꓶ ꓠꓬꓲ ꓠꓹ ꓟꓲ ꓠꓯ ꓕꓱ ꓕꓲ ꓡꓶꓸ ꓡꓳꓹ ꓬꓰ ꓗꓪ ꓛꓲ ꓥꓪ ꓮ ꓕꓯꓽ ꓟꓲ ꓠꓴ ꓪꓽ ꓐꓰ ꓕꓲ ꓪꓺꓼ ꓔꓬ ꓥꓳ ꓐꓰ ꓐꓯˍ ꓡꓳ꓿ ꓕꓲ ꓗꓪ ꓠꓽ ꓞꓳ ꓟꓬꓽ ꓪꓽ ꓟꓬꓽ ꓡ ꓝꓲ ꓐꓯ ꓠꓴ ꓟꓽ ꓐꓯ ꓠꓬꓹ ꓪꓴꓽ ꓢꓲ ꓒꓽ ꓬꓰ-ꓢꓴ ꓠꓬꓲ ꓠꓲ ꓮ ꓡꓲ ꓥ ꓕꓲ ꓗꓪ ꓣꓳ ꓡꓳ ꓡꓳ ꓤ ꓣꓳ ꓮꓽ ꓘꓶꓸ ꓕꓲ ꓟ ꓔꓯ ꓮꓽ ꓠꓯꓸ ꓠꓯꓸ ꓣꓳ ꓕꓱ ꓡꓱ ꓟꓽ ꓓꓴꓽ ꓙꓽ ꓙ ꓟꓸ ꓟꓲ ꓔꓯ ꓕꓲ ꓝꓲꓸ ꓟ ꓮꓲ ꓩꓴ ꓡ ꓕꓽ ꓣꓳ ꓟꓸ ꓟꓲ ꓚꓬꓹ ꓠ ꓔ ꓐꓷ꓿ ꓢꓲ ꓒꓽ ꓬꓰ-ꓢꓴ ꓢꓯꓼ ꓟꓬ ꓝꓸ ꓟ ꓟꓸ ꓟꓲ ꓚꓬꓹ ꓠ ꓔ ꓐꓷ꓿ ꓣꓳ ꓕꓱ ꓡꓱ ꓠꓬꓲ ꓠꓲ ꓣꓳ ꓕꓱ ꓡꓱ ꓓꓴꓽ ꓙꓽ ꓛꓲ ꓡ꓿ ꓥꓪ ꓖꓶ ꓪꓴꓸ ꓡꓰ ꓧꓶꓸ ꓕꓯ ꓕꓽ ꓪꓴꓸ ꓡꓰ ꓓꓴꓽ ꓙꓽ ꓛꓲ ꓠꓬꓲ ꓪꓴꓽ ꓫꓵꓽ ꓥꓳ꓿ ꓕꓲ ꓟꓸ ꓟꓲ ꓔꓯ ꓕꓲ ꓝꓲꓸ ꓟ ꓵ ꓟꓸ ꓩꓴ ꓡ ꓕꓽ ꓣꓳ ꓖꓶ ꓟꓽ ꓦ ꓡꓱ ꓢꓴ ꓐꓴ ꓔꓯ ꓟꓸ ꓟꓲ ꓟꓸ ꓬꓲ ꓠ ꓔ꓾ ꓟꓸ ꓟꓲ ꓚꓬꓹ ꓠ ꓔ꓿ ꓚꓬꓹ ꓓꓴ ꓚꓬꓹ ꓟꓸ ꓓꓴ ꓟ ꓓꓰꓽ ꓟꓽ ꓥ ꓐꓷ ꓔꓲ ꓗꓪ ꓟꓸ ꓟꓲ ꓕꓲ ꓟ ꓔꓯ ꓣꓳ ꓙꓲ ꓙꓲ ꓓꓴꓽ ꓙꓽ ꓠꓬꓲ ꓕꓯ ꓠꓴ ꓪꓽ ꓔꓲ ꓡꓰ ꓚꓬꓹ ꓟꓸ ꓢꓲ ꓔꓲ ꓡꓰ ꓛꓬ ꓦꓲ ꓐꓱ ꓫꓵꓽ ꓖꓶ ꓟꓽ ꓥ ꓢꓲ ꓐꓷ꓿ ꓮ ꓡꓲ ꓐꓯ ꓖꓲ ꓢꓲ ꓠꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓢꓲ ꓐꓯ ꓔꓱ ꓟꓸ ꓟꓲ ꓟ ꓙꓲ ꓙꓲ ꓚ ꓦ ꓡꓱ ꓡ ꓕꓽ ꓡꓰ ꓠꓲ ꓮꓸ ꓫꓵ ꓥ꓾ ꓙꓲ ꓙꓲ ꓪꓴꓸ ꓡꓰ ꓮꓸ ꓫꓵ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓔꓯ ꓒꓴꓽ ꓛꓳ ꓗꓴꓸ ꓠꓹ ꓟ ꓬꓲ ꓜꓶ ꓐꓰ ꓕꓱ ꓡꓰ ꓫꓬꓹ ꓦꓵ ꓙ ꓟꓸ ꓙ ꓐꓯ ꓫꓵ꓿ ꓪꓴꓸ ꓡꓰ ꓠꓲ ꓔꓯ ꓗꓪ ꓟꓸ ꓟꓲ ꓚ ꓐꓯ ꓓꓴ ꓡꓰ ꓟꓽ ꓐꓯ ꓠꓬ ꓢꓲ ꓒꓽ ꓬꓰ-ꓢꓴ ꓔꓯ ꓙꓳ ꓢꓲ ꓤ ꓬꓲ ꓝꓲ ꓐꓯ ꓕꓽ ꓠꓽ ꓠꓲ ꓟꓸ ꓟꓲ ꓚ ꓠꓲ ꓟ ꓔꓯ ꓢ ꓘꓳ ꓙꓰ ꓢꓲ ꓠꓲ ꓠꓱꓸ ꓐꓯ ꓬꓲ ꓪꓽ ꓔꓯ ꓦ ꓗꓪ ꓡ ꓞꓳ ꓫꓵꓽ ꓒꓬꓱꓼ ꓡ ꓠꓹ ꓟ ꓫꓬꓹ ꓦꓵ ꓟ ꓟꓲ ꓟ ꓔꓯ ꓐꓯ ꓠꓬꓲ ꓪꓴꓸ ꓫꓵꓽ ꓥ ꓪ꓿ ꓫꓬꓹ ꓦꓵ ꓟ ꓟꓲ ꓬꓰ ꓢꓲ ꓠꓲ ꓪꓴ-ꓢ ꓔꓯ ꓢꓷꓸ ꓟ ꓟꓲ ꓓꓳꓽ ꓕꓱ ꓟ ꓠꓲ ꓟꓲ ꓠꓯ ꓗꓪ ꓐꓲ ꓡꓰ ꓝꓲ ꓐꓯ ꓠꓴ ꓟ ꓢꓴ ꓔꓯ ꓢꓲ ꓒꓽ ꓬꓰ-ꓢꓴ ꓬꓲ ꓕꓳ ꓪ ꓐꓰ ꓕꓱ ꓟ-ꓡ-ꓘꓶ ꓕꓳ ꓗꓪ ꓟ ꓐꓯ ꓘꓶ ꓠꓽ ꓠꓲ ꓕꓱ ꓡꓱ ꓪꓽ ꓡꓰ ꓫꓵꓽ ꓥ ꓪ꓿ ꓬꓲ ꓔꓶ ꓙꓱ ꓠꓽ ꓠꓲ ꓪꓽ ꓡꓰ ꓫꓵꓽ ꓥ ꓪ꓿ ꓪꓴꓸ ꓡꓰ ꓠꓲ ꓠꓬꓲꓸ ꓟꓲ ꓣꓳ ꓞꓳ ꓤ ꓟꓬꓽ ꓡ ꓝꓲ ꓢꓲ ꓟꓲ ꓠꓯ ꓗꓪ ꓐꓲ ꓡꓰ ꓝꓲ ꓟ ꓠꓽ ꓠꓲ ꓖꓳ ꓠꓬ ꓟꓽ ꓐꓯ ꓠꓬꓹꓳ꓿ ꓮ ꓟꓶ ꓘꓶꓽ ꓫꓵꓽ ꓦꓬꓼ ꓠꓬꓲ ꓗꓪ ꓧꓪ ꓕꓲ ꓠꓬ ꓟꓽ ꓐꓯ ꓠꓬꓹ ꓪ꓿ ꓟꓬꓽ ꓡ ꓗꓷ ꓟ ꓞꓳ ꓤ ꓕꓱ ꓕꓲ ꓣꓳ ꓟ ꓔꓯ ꓪꓴ-ꓢ ꓐꓯ ꓘꓶ ꓟ ꓚ ꓟꓸ ꓢꓲ ꓠꓲ ꓬꓲ ꓪꓽ ꓔꓯ ꓡ ꓞꓳ ꓫꓵꓽ ꓫꓬꓹ ꓦꓵ ꓟ ꓟꓲꓽ ꓟ ꓬꓰ ꓖꓶ ꓢꓲ ꓠꓲ ꓮꓸ ꓫꓵ ꓥ꓿ ꓪꓴ-ꓢ ꓔꓯ ꓗ ꓗ ꓢꓷꓸ ꓡꓰ ꓝꓲ꓾ ꓪꓴ-ꓢ ꓚꓬꓴ ꓗ ꓗ ꓗ ꓦꓰꓼ ꓗꓴꓸ ꓡꓰ ꓝꓲ꓾ ꓚ ꓗꓴꓸ ꓡꓰ ꓝꓲ꓿ ꓕꓱ ꓡꓱ ꓞꓳ ꓙꓳˍ ꓟ ꓗꓪ ꓚꓴꓸ ꓠꓲ ꓪꓴ-ꓢ ꓟꓲ ꓓꓳꓽ ꓟ ꓠꓬ ꓟꓲ ꓠꓯ ꓗꓪ ꓐꓲ ꓡꓰ ꓝꓲ ꓐꓯꓳ ꓫꓵꓽ ꓥꓳ ꓥ ꓪ꓿ ꓕꓲ ꓟ ꓐꓱ ꓶ ꓠꓬꓲꓸ ꓟꓲ ꓣꓳ ꓓꓯ ꓢꓯꓸ ꓠꓬꓲ ꓝꓲ ꓠꓴ ꓟ ꓕꓲ ꓟ ꓐꓱ ꓶ ꓥ ꓪ꓿ ꓬꓲꓼ ꓤ ꓠꓬꓲ ꓤ ꓐꓴ ꓣꓳ ꓧꓶꓸ ꓕꓯ ꓧꓶꓸ ꓟꓲ ꓖꓽ ꓟꓶ ꓓꓰ ꓟꓴꓽ ꓗꓪ ꓠꓬꓹ ꓡꓰ ꓠꓬ꓾ ꓟꓶ ꓙꓲ ꓠꓽ ꓟꓴ ꓮ ꓡꓲ ꓫꓵꓽ ꓟꓴ ꓗꓪ ꓠꓬꓹ ꓡꓰ ꓠꓬ꓾ ꓠꓬꓲꓸ ꓟꓲ ꓣꓳ ꓓꓯ ꓕꓱ ꓗꓪ ꓕꓯ ꓟꓴꓽ ꓗꓪ ꓧꓳꓽ ꓛꓲ ꓡ ꓠꓴ ꓟ ꓟꓲ ꓕꓯ ꓟꓴꓽ ꓗꓪ ꓟꓲꓽ ꓤ ꓧꓪ ꓮ ꓡꓲ ꓓꓰ ꓟꓲꓽ ꓤ ꓬꓰ ꓢꓲ ꓠꓲ ꓪꓽ ꓟꓴ ꓤ ꓢꓲ ꓒꓴ ꓤ ꓧꓪ ꓢꓲ ꓠꓲ ꓗꓹ ꓗꓹ ꓛꓲ ꓛꓲ ꓕꓱ ꓡꓰ ꓚꓲ ꓛꓬ ꓮ ꓡꓲ ꓠꓬꓹ ꓠꓲ ꓫꓸ ꓠꓬ ꓠꓬꓹ ꓗ ꓠꓹ ꓟ ꓐꓱ ꓶ ꓪꓴ-ꓢ ꓔꓶ ꓙꓱꓽ ꓕꓱ ꓡꓰ ꓟꓽ ꓥ꓿ ꓮ ꓡꓲ ꓫꓵꓽ ꓟꓴꓽ ꓗꓪ ꓠꓴ ꓛꓲ ꓡ ꓥ ꓟꓲ ꓠꓴ ꓛꓲ ꓡ ꓟ ꓟꓴꓽ ꓗꓪ ꓠꓬ ꓟꓲ ꓐꓬꓱꓽ ꓶ ꓕꓲ ꓟ ꓬꓰ ꓢꓲ ꓠꓲ ꓪꓴ-ꓢ ꓟꓲ ꓓꓳꓽ ꓟ ꓠꓬ ꓕꓲ ꓟꓲ ꓠꓯ ꓗꓪ ꓐꓲ ꓡꓰ ꓠꓹ ꓟ ꓥ ꓪ꓿ ꓪꓴ-ꓢ ꓔꓯ ꓢꓷꓸˍ ꓟ ꓟꓲ ꓓꓳꓽ ꓕꓲ ꓟ ꓕꓲ ꓟꓲ ꓠꓯ ꓗꓪ ꓕꓲ ꓟꓲ ꓠꓯ ꓗꓪ ꓐꓲ ꓡꓰ ꓠꓹ ꓟ ꓥ ꓪ꓿ ꓠꓬꓲꓸ ꓟꓲ ꓟ-ꓡꓯ-ꓫꓬ ꓟꓴꓽ ꓗꓪ ꓖꓶ ꓠꓬ ꓥꓳ꓿ ꓠꓬꓲꓸ ꓟꓲ ꓖꓪ ꓟꓴꓽ ꓗꓳꓹ ꓓꓴ ꓓꓴ ꓗꓪ ꓖꓶ ꓠꓬ ꓥꓳ꓿ ꓕꓲ ꓖ ꓙꓳ ꓕꓲ ꓖ ꓪ ꓜꓲ ꓗꓸ ꓘꓪ ꓟ ꓗꓪ ꓖꓲ ꓠꓲ ꓫꓵꓽ ꓥ꓿ ꓟꓽ ꓗꓸ ꓘꓪ ꓟ ꓗꓪ ꓠꓲ ꓠꓲ ꓮ ꓕꓱ ꓡꓱ ꓔꓯ ꓜꓶꓻ ꓦꓬꓼ ꓠꓬꓲ ꓟ ꓡꓳꓹ ꓬꓲ ꓝꓲ ꓠꓲꓹ ꓟꓽ ꓫꓵ ꓐꓯ ꓢꓲ ꓠꓲ ꓪ ꓜꓲ ꓗꓸ ꓘꓳ ꓫꓵꓽ ꓗꓪ ꓮ ꓕꓱ ꓡꓱ ꓬꓲ ꓚꓱꓹ ꓧꓪ ꓢꓲ ꓠꓲ ꓖꓲ ꓠꓬ ꓥꓳ꓿ ꓪ ꓡꓰ ꓗꓷ ꓕꓲ ꓟ ꓕꓽ ꓖꓲ ꓐꓱ ꓫꓵꓽ ꓟꓽ ꓥ꓿ ꓮ ꓡꓲ ꓕꓲ ꓣꓳ ꓮ ꓡꓲ ꓢꓯꓼ ꓕꓳ ꓠꓬ ꓟꓲ ꓢꓯꓼ ꓕꓳ ꓚꓱꓹ ꓗꓪ ꓟꓲ ꓢꓯꓼ ꓕꓳ꓿ ꓪ ꓡꓰ ꓗꓷ ꓕꓲ ꓪꓴꓸ ꓡꓰ ꓢꓯꓼ ꓕꓳ ꓟ ꓠꓬ ꓬꓲ ꓔꓶ ꓙꓱꓽ ꓠꓬ ꓮ ꓡꓲ ꓒꓬꓱꓼ ꓡ ꓠ ꓗꓹ꓿ ꓪꓴ-ꓢ ꓔꓯ ꓢꓷꓸˍ ꓟ ꓟꓲ ꓓꓳꓽ ꓠꓽ ꓠꓲ ꓕꓲ ꓟꓲ ꓠꓯ ꓗꓪ ꓐꓲ ꓡꓰ ꓠꓹ ꓟ ꓐꓱ ꓶ ꓥ ꓪ꓿ ꓕꓲ ꓟꓲ ꓠꓯ ꓗꓪ ꓐꓲ ꓡꓰ ꓠꓹ ꓟ ꓐꓱ ꓶ ꓥ ꓪ꓿ ꓪꓴꓸ ꓡꓰ ꓠꓲ ꓬꓲꓼ ꓤ ꓠꓬꓲ ꓤ ꓐꓴ ꓣꓳ ꓕꓱ ꓡꓰ ꓬꓲ ꓚꓳ ꓓꓰ ꓪꓽ ꓘꓴ ꓦꓲ ꓓꓯ ꓮ ꓔꓲ ꓮ ꓟꓲꓽ ꓣꓲ ꓑꓯꓹ ꓔꓳ ꓫꓵꓽ ꓡꓰ ꓔꓳ ꓫꓵꓽ ꓠꓱꓸ ꓐꓯ ꓶꓼ ꓓꓳ ꓫꓱꓹ ꓓꓳ ꓟꓲꓽ ꓠꓴ ꓪꓽ ꓛꓲ ꓟꓬꓲ ꓗꓪ ꓖꓶ ꓠꓯ ꓮꓽ ꓘꓶꓸ ꓬꓲ ꓠꓬꓹ ꓥꓳ꓿ ꓪꓴꓸ ꓔꓽ ꓢꓲ ꓠꓲ ꓙꓳ ꓢꓳ ꓐꓯ ꓪꓽ ꓡꓰ ꓬꓰ ꓖꓴ ꓟꓴꓽ ꓗꓪ ꓖꓶ ꓣꓳ ꓫꓱꓸ ꓤ ꓠꓴ ꓠꓲꓹ ꓟꓳꓸ ꓖꓶ ꓪꓴꓸ ꓫꓵꓽ ꓟꓲꓽ ꓗꓪ ꓕꓲ ꓓꓽ ꓫꓵ ꓑꓯꓹ ꓢ ꓟꓶ ꓕꓱ ꓡꓱ ꓶ ꓥꓳ ꓫꓱꓸ ꓥꓪ ꓘꓶꓸ ꓚ ꓗꓸ ꓘꓪ ꓥ ꓐꓱ ꓫꓵꓽ ꓤ ꓗꓪ ꓕꓱ ꓡꓱ ꓫꓵꓽ ꓪ ꓡꓰ ꓓꓴ ꓔꓶ ꓖꓶ ꓠꓲ ꓮꓽ ꓙꓵ ꓟ ꓠꓽ ꓠꓲ ꓬꓲ ꓔꓶ ꓙꓵꓽ ꓟ ꓡꓰ ꓗꓪ ꓬꓲ ꓔꓶ ꓙꓵꓽ ꓟ ꓡꓰ ꓗꓪ ꓗꓷ ꓬꓰ ꓐꓯ ꓕꓯ ꓪꓴ-ꓢ ꓔꓯ ꓢꓷꓸˍ ꓟ ꓢꓲ ꓒꓽ ꓔꓯ ꓢꓷꓸˍ ꓟ ꓟꓲ ꓓꓳꓽ ꓕꓱ ꓟ ꓐꓲ ꓡꓰ ꓠꓹ ꓟ ꓗꓪ ꓔꓲ ꓗꓴꓸ ꓔꓲ ꓡꓯꓼ ꓗꓪ ꓢꓯꓼ ꓕꓳ ꓫꓵꓽ ꓔꓲ ꓥ ꓪ꓿ ꓣꓳ ꓖꓶ ꓔꓲ ꓡꓰ ꓔꓲ ꓗꓴꓸ ꓔꓲ ꓡꓯꓼ ꓗꓪ ꓢꓯꓼ ꓕꓳ ꓫꓵꓽ ꓔꓲ ꓥ ꓪ꓿ ꓕꓱ ꓟ ꓠꓬ ꓠꓴ ꓪꓽ ꓔꓶ ꓔꓶ ꓗꓪ ꓠꓴ ꓪꓽ ꓕꓲ ꓚꓳ ꓡꓳ ꓗꓪ ꓢꓯꓼ ꓕꓴ ꓠ ꓔꓳ ꓫꓵꓽ ꓖꓶ ꓙꓳˍ ꓟ ꓐꓰ ꓕꓲ ꓡꓰ ꓗꓳ ꓐꓳ ꓔ ꓐꓳ ꓕꓲ ꓟꓴ ꓕꓲ ꓟꓴ ꓗꓪ ꓠꓬꓹ ꓢꓴ ꓐꓴ ꓔꓯ ꓡꓯꓼ ꓒꓯꓹ ꓜꓴꓽ ꓡꓯꓽ ꓘꓳ ꓢꓲ ꓠꓲ ꓟꓲꓽ ꓣꓲ ꓑꓯꓹ ꓢꓲ ꓕꓱ ꓡꓰ ꓢꓯꓼ ꓕꓴ ꓠ ꓔꓳ ꓫꓵꓽ ꓖꓶ ꓬꓲ ꓚꓱꓹ ꓮꓽ ꓘꓶꓻ ꓙꓳˍ ꓠꓴ ꓟ ꓥ ꓪ꓿ ꓮ ꓟꓶ ꓣꓳ ꓖꓶ ꓕꓱ ꓡꓱ ꓢꓯꓼ ꓕꓴ ꓠꓬꓹ ꓥꓳ꓿ ꓣꓳ ꓕꓱ ꓡꓱ ꓢꓯꓼ ꓕꓴˍ ꓓꓴ ꓟ ꓔꓯ ꓪꓴ-ꓢ ꓮꓽ ꓘꓶꓻ ꓠꓲꓹ ꓒ ꓥ꓿ ꓡꓯꓼ ꓫꓵ ꓖꓶ ꓐꓶ ꓢꓯꓼ ꓕꓴ ꓡꓯ ꓥꓪ ꓠꓴ ꓖꓶ ꓙꓳ ꓗꓪ ꓕꓲ ꓦꓲ ꓤ ꓓꓶꓸ ꓓꓶꓸ ꓕꓱ ꓡꓰ ꓡꓲ ꓢꓴ ꓐꓯ ꓕꓯ ꓕꓲ ꓦꓲ ꓠꓬꓹ ꓥꓳ꓿ ꓪꓴꓸ ꓗꓪ ꓠꓽ ꓠꓲ ꓪꓴꓸ ꓕꓲ ꓟꓴꓽ ꓗꓪ ꓪꓴꓸ ꓕꓲ ꓬꓰ ꓗꓴꓷꓼ ꓗꓪ ꓠꓲ ꓮꓽ ꓩꓴ ꓒ ꓠꓽ ꓠꓲ ꓕꓲ ꓦꓲ ꓠꓬꓹ ꓥ꓿ ꓣꓳ ꓡꓲ ꓢꓴ ꓠꓯ ꓣꓳ ꓕꓲ ꓦꓲ ꓔꓲ ꓥ ꓪ꓿ ꓪꓴꓸ ꓡꓰ ꓐꓯ ꓥ ꓟꓲ ꓮ ꓡꓲ ꓐ ꓡ ꓖꓳ ꓡꓰ ꓪꓴ-ꓢ ꓢꓯꓼ ꓪꓽ ꓔꓯ ꓪꓽ ꓪꓴꓽ ꓘꓳ ꓢꓲ ꓠꓲ ꓕꓱ ꓡꓰ ꓚꓳ ꓡꓳ ꓚꓳ ꓫꓵ ꓢꓴ ꓔꓯ ꓕꓱ ꓡꓰ ꓚ ꓟꓸ ꓠꓬꓹ ꓪꓴ ꓫꓵ ꓥ ꓪ꓿ ꓕꓱ ꓡꓰ ꓘꓶꓸ ꓖꓶ ꓠꓬꓹ ꓪꓴ ꓫꓵ ꓥ ꓪ꓿ ꓪꓴꓸ ꓡꓰ ꓠꓲ ꓠꓬꓲꓸ ꓟꓲ ꓕꓲ ꓗꓪ ꓠꓴ ꓪꓽ ꓔꓯ ꓗꓪ ꓪꓽ ꓘꓴ ꓦꓬꓼ ꓓꓰ ꓣꓳ ꓠꓬꓹ ꓪꓴ ꓫꓵ ꓟ ꓥ꓿ ꓟꓲ ꓦꓲ ꓟꓲ ꓗꓪ ꓟꓲ ꓠꓬꓹ ꓖꓴ ꓟꓲ ꓗꓪ ꓠꓬꓹ ꓥ ꓟꓲ ꓣꓳ ꓠꓲꓹ ꓟ ꓘꓴ ꓓꓴꓽ ꓙꓽ ꓦ ꓠ ꓔ ꓠꓴ ꓟ ꓠꓲ ꓥ ꓓꓯ ꓪꓴ-ꓢ ꓠꓲ ꓥ ꓓꓯ ꓢꓯꓸ ꓠꓬꓲ ꓝꓲ ꓠꓴ ꓟ ꓠꓽ ꓠꓲ ꓪꓴ-ꓢ ꓠꓲ ꓥ ꓓꓯ ꓕꓱ ꓡꓰ ꓗꓳ ꓪꓰ ꓗꓪ ꓡꓰ ꓟꓽ ꓫꓵ ꓝꓲ ꓥ ꓓꓯ ꓕꓱ ꓡꓰ ꓧꓪ ꓧꓪ ꓗꓳ ꓡꓳ ꓡ ꓢꓲ ꓠꓲ ꓪꓴ-ꓢ ꓠꓲ ꓥ ꓓꓯ ꓢꓯꓸ ꓠꓬꓲ ꓝꓲ ꓠꓴ ꓟ ꓠꓽ ꓠꓲ ꓬꓲ ꓔꓶ ꓙꓲ ꓟ ꓕꓲ ꓟ ꓥꓳ ꓐꓯ ꓠꓴ ꓟ ꓗꓹ ꓠꓲꓹ ꓟ ꓑꓲ ꓗꓪ ꓓꓴꓽ ꓙꓽ ꓦ ꓢꓲ ꓠꓲ ꓣꓳ ꓠꓽ ꓠꓲ ꓮ ꓫꓵ ꓥ ꓕꓲ ꓘꓶꓽ ꓚ ꓗꓴ ꓠꓬꓲ ꓕꓲ ꓘꓶꓽ ꓚ ꓟ ꓪ ꓔꓯ ꓚ ꓟ ꓚ ꓟ ꓟꓽ ꓗꓴˍ ꓟꓲ ꓠꓴ ꓛꓳꓽ ꓒꓯꓹ ꓕꓽ ꓢꓴ ꓔꓯ ꓕꓽ ꓢꓲ ꓠꓲ ꓕꓱ ꓡꓰ ꓪꓽ ꓗꓴ ꓦꓲ ꓗꓪ ꓚ ꓟ ꓔꓶ ꓗꓪ ꓧꓳꓽ ꓔꓯꓹ ꓡꓯ꓿ ꓥ ꓠꓬ ꓕꓯ ꓒ ꓥꓳ ꓐꓯ ꓠꓬ ꓕꓯ ꓥꓳ ꓚ ꓟ ꓗꓴ ꓢꓴ ꓔꓯ ꓪꓴꓸ ꓡꓰ ꓣꓳ ꓠꓲ ꓕꓱ ꓡꓰ ꓲ-ꓕꓴ ꓟ ꓬꓰ ꓖꓴ ꓪꓴꓸ ꓡꓰ ꓚ ꓟ ꓗꓴ ꓢꓴ ꓔꓯ ꓣꓳ ꓠꓲ ꓧꓳꓽ ꓔꓯꓹ ꓔ ꓠꓴ ꓟ ꓕꓲ ꓟ ꓖꓶ ꓠꓲ ꓮ ꓫꓵ ꓥ ꓪꓴ-ꓢ ꓔꓯ ꓢꓷꓸˍ ꓟ ꓟꓲ ꓓꓳꓽ ꓕꓱ ꓟ ꓐꓲ ꓡꓰ ꓠꓹ ꓟ ꓗꓪ ꓢꓯꓼ ꓕꓴ ꓠꓬꓲ ꓫꓵ꓿ ꓔꓯ ꓗꓴ ꓔꓯ ꓡꓯꓼ ꓗꓪ ꓢꓯꓼ ꓕꓴ ꓠꓬꓲ ꓫꓵ ꓟꓲ ꓐꓬꓱꓽ ꓘꓶꓽ ꓔꓲ ꓥ ꓪ꓿ ꓖꓳ ꓡꓱ ꓠꓬꓲ ꓣꓳ ꓕꓱ ꓡꓱ ꓬꓲꓻ ꓒꓬꓱꓼ ꓡ ꓠꓹ ꓟ ꓣꓳ ꓮꓽ ꓘꓶꓸ ꓢꓯꓼ ꓕꓴ ꓡꓯ꓿ ꓮꓸ ꓫꓵ ꓥ ꓘꓳ ꓡꓱ ꓕꓳ ꓕꓳ ꓶ 3 ꓕꓱ 3 ꓝꓲꓸ ꓗꓪ ꓠꓽ ꓡꓰ ꓐꓯ꓾ ꓠꓴ ꓪꓽ ꓠꓬ ꓙꓲ-ꓢꓴ ꓬꓲ ꓕꓳ ꓶ ꓡꓯꓼ ꓫꓴ ꓥ ꓡꓳ꓿ ꓕꓳ ꓶ ꓡꓯꓼ ꓫꓴ ꓐꓯ ꓕꓯ ꓠꓽ ꓠꓲ ꓕꓳ ꓶ ꓐꓳ ꓦꓳ ꓫꓵꓽ ꓥ ꓪ꓿ ꓕꓳ ꓶ ꓟꓸ ꓢꓶ ꓐꓳ ꓦꓳ ꓫꓵꓽ꓿ ꓪꓴꓸ ꓕꓯ ꓟꓽ ꓙꓲ ꓐꓱ ꓫꓵꓽ ꓕꓲ ꓘꓶꓽ ꓙꓳ ꓐꓯ ꓡꓯ꓿ ꓟꓽ ꓙꓲ ꓐꓱ ꓫꓵꓽ꓾ ꓟꓽ ꓙꓲ ꓐꓱ ꓫꓵꓽ ꓕꓲ ꓘꓶꓽ ꓙꓳ ꓕꓯ ꓠꓽ ꓠꓲ ꓪꓴꓸ ꓕꓲ ꓚꓳꓹ ꓟ ꓓꓰꓽ ꓥꓳ ꓐꓯ ꓠꓲ ꓟꓽ ꓙꓲ ꓐꓱ ꓕꓯ ꓟꓽ ꓙꓲ ꓥꓳ ꓢꓯ꓾ ꓟꓽ ꓙꓲ꓿ ꓟꓽ ꓙꓲ ꓐꓱ ꓫꓵꓽ ꓠꓽ ꓠꓲ ꓟꓽ ꓙꓲ꓿ ꓟꓽ ꓙꓲ ꓐꓱ ꓫꓵꓽ ꓥꓶˍ ꓟ ꓕꓲ ꓣꓳ ꓟ ꓕꓲ ꓚꓳꓹ ꓟ ꓠꓲ ꓥꓶˍ ꓟ ꓐꓱ ꓕꓲ ꓚꓳꓹ ꓐꓯ ꓡꓯ꓿ ꓥꓶˍ ꓟ ꓐꓯ ꓓꓴ ꓟ ꓖꓶ ꓬꓲ ꓕꓲ ꓚꓳꓹ ꓥꓳ ꓐꓯ ꓟꓽ ꓙꓲ ꓟ꓿ ꓥꓶˍ ꓟ ꓐꓯ ꓕꓯ ꓥꓶˍ ꓟ ꓥꓳ ꓫꓵꓽ ꓠꓲ ꓟꓽ ꓙꓲ ꓓꓴ ꓟ ꓥꓳ꓿ ꓪꓴꓸ ꓡꓰ ꓖꓶ ꓥꓶˍ ꓟ ꓟꓽ ꓙꓲ ꓟ ꓥꓶˍ ꓟ ꓟꓽ ꓙꓲ ꓟ ꓥꓶˍ ꓟ ꓖꓳ ꓢ ꓕꓲ ꓚꓳꓹ ꓟ ꓠꓲ ꓖꓳ ꓢ ꓕꓲ ꓣꓳ ꓟ ꓠꓲ ꓟꓽ ꓙꓳ ꓐꓱ ꓫꓵꓽ ꓐꓯ ꓡꓯ꓿ ꓔꓯ ꓟꓽ ꓙꓲ ꓟ ꓥꓶˍ ꓟ ꓟꓽ ꓙꓳ꓿ ꓢ ꓣꓳ ꓟ ꓔ ꓩꓴ ꓡ ꓕꓽ ꓢꓲ ꓠꓲ ꓬꓲ ꓟꓸ ꓟꓲ ꓙꓳ ꓫꓵ ꓐꓲ ꓜꓲ ꓫꓵ ꓬꓲ ꓚꓱ ꓕꓲ ꓚꓱ ꓛꓱ ꓡ ꓫꓵ꓿ ꓠꓴ ꓕꓲ ꓘꓶꓽˍ ꓟ ꓟꓽ ꓙꓲ ꓐꓯ ꓠꓴ ꓟ ꓖꓲ ꓙꓳ ꓥꓳ ꓐꓯ ꓠꓲ ꓟꓽ ꓙꓲ ꓫꓵ ꓥꓳ꓿ ꓚꓽ ꓚꓽ ꓔꓲ ꓟꓽ ꓙꓲ ꓫꓵ ꓥꓳ꓿ ꓥꓶˍ ꓟ ꓐꓯ ꓖꓶ ꓠꓴ ꓕꓲ ꓣꓳˍ ꓟ ꓠꓴ ꓥꓶˍ ꓟ ꓥꓳ ꓐꓯ ꓠꓽ ꓠꓲ ꓳ ꓟ ꓖꓶ ꓟꓽ ꓙꓲ ꓫꓵ ꓔꓲ ꓥ ꓪ꓿ ꓪꓴꓸ ꓡꓰ ꓖꓶ ꓠꓲ ꓕꓳ ꓶ ꓐꓯ ꓕꓽ ꓠꓽ ꓠꓲ ꓮꓽ ꓟꓬꓹ ꓚꓳꓹ ꓔ ꓡ ꓕꓽ ꓢꓲ ꓠꓲ ꓬꓲ ꓟꓸ ꓟꓲ ꓟ ꓙꓲ ꓡ ꓫꓵ ꓥ ꓪ꓿ ꓣꓳ ꓙꓲ-ꓢꓴ ꓢꓲ ꓤ ꓐꓴ ꓖꓶ ꓠꓲ ꓕꓱ ꓡꓱ ꓔꓲ ꓥꓳ꓿ ꓣꓳ ꓕꓲ ꓣꓳˍ ꓥꓳ ꓐꓯ ꓠꓽ ꓠꓲ ꓟꓽ ꓙꓲ ꓐꓯ ꓟ ꓗꓪ ꓦꓰꓼ ꓖꓶ ꓦꓰꓼ ꓠꓬꓹ ꓐꓯˍ ꓥꓳ꓿ ꓞꓳ ꓥꓶ ꓐꓯ ꓟ ꓗꓪ ꓦꓰꓼ ꓖꓶ ꓦꓰꓼ ꓠꓬꓹ ꓐꓯˍ ꓥꓳ꓿ ꓪꓴꓸ ꓡꓰ ꓖꓶ ꓠꓲ ꓟꓽ ꓙꓳ ꓐꓯ ꓢꓴ ꓟ ꓔ ꓔꓲ ꓔ ꓩꓴ ꓡ ꓕꓽ ꓠꓽ ꓠꓲ ꓟꓽ ꓙꓲ ꓟ ꓥꓶˍ ꓟ ꓟꓽ ꓙꓳ꓿ ꓢꓲꓽ ꓫꓬ ꓟ ꓕꓲ ꓣꓳ ꓟ ꓠꓽ ꓠꓲ ꓢꓲꓽ ꓫꓬ ꓟ ꓙꓳˍ ꓡꓳ ꓐꓯ꓾ ꓢꓲꓽ ꓫꓬ ꓟ ꓡꓰ ꓙꓳˍ ꓡꓳ ꓐꓯ ꓟ ꓕꓲ ꓔ ꓩꓴ ꓡ ꓕꓯ ꓐꓯ ꓘꓶ ꓟ ꓕꓲ ꓡꓰ ꓮꓽ ꓟꓯꓹ ꓘꓶ ꓔ ꓩꓴ ꓡ ꓕꓯ ꓠꓽ ꓠꓲ ꓬꓲ ꓟꓸ ꓟꓲ ꓟ ꓮꓽ ꓘꓶ ꓙꓽ ꓪꓴ-ꓢ ꓮꓽ ꓘꓶ ꓠꓲꓹ ꓒ꓿ ꓪꓴꓸ ꓡꓰ ꓠꓲ ꓙꓲ-ꓢꓴ ꓢꓲ ꓤ ꓐꓴ ꓠꓽ ꓠꓲ ꓮꓽ ꓫꓵ ꓥ꓿ ꓮ ꓙꓲ-ꓢꓴ ꓕꓲ ꓡꓰ ꓔ ꓡ ꓕꓽ ꓢꓲ ꓠꓲ ꓕꓲ ꓣꓳ ꓕꓲ ꓘꓶꓽ ꓟ ꓐꓯ ꓘꓶꓽ ꓟ ꓔ ꓩꓴ ꓡ ꓕꓽ ꓢꓲ ꓠꓲ ꓪꓴ-ꓢ ꓒꓬꓱꓽ ꓕꓯ ꓗꓪ ꓮꓽ ꓘꓶꓸ ꓪꓴ-ꓢ ꓠꓲꓹ ꓒꓴ ꓫꓵꓽ ꓐꓯ ꓘꓶꓽ ꓕꓱ ꓡꓱ ꓒꓬꓱꓼ ꓡꓳ ꓫꓵꓽ ꓥ ꓪ꓿ ꓠꓬꓲ ꓘꓳ ꓡꓱ ꓕꓳ ꓕꓳ ꓗꓪ ꓠꓽ ꓠꓴ ꓪꓽ ꓠꓽ ꓙꓲ-ꓢꓴ ꓬꓲ ꓕꓳ ꓶ ꓡꓯꓼ ꓫꓴ ꓥ ꓕꓱ ꓡꓱ ꓗꓹ ꓗꓹ ꓐꓯ ꓦ ꓥ꓿ ꓕꓱ ꓟ ꓡꓯꓼ ꓒꓯꓹ ꓡꓰ ꓐꓳ ꓫꓵꓽ ꓟꓽ ꓥ꓾ ꓬꓰ ꓗꓪ ꓜꓰꓻ ꓦꓳ ꓫꓵꓽ ꓟꓽ ꓥ꓿ ꓪꓴ-ꓢ ꓬꓲ ꓦ ꓔꓬ ꓢꓲ ꓠꓲ ꓪꓴ-ꓢ ꓬꓲ ꓦ ꓠꓲ ꓐꓳ ꓦꓳ ꓫꓵꓽ ꓕꓳ ꓶ ꓟꓸ ꓢꓶ ꓥ ꓠꓴ ꓪꓽ ꓠꓬ ꓕꓱ ꓡꓱ ꓐꓯ ꓥ꓿ ꓬꓲꓼ ꓤ ꓠꓬꓲ ꓤ ꓐꓴ ꓖꓳ ꓡꓱ ꓠꓬꓲ ꓠꓬꓲꓸ ꓟꓲ ꓠꓴ ꓥꓪ ꓔ ꓡꓯꓽ ꓘꓳ ꓢꓲ ꓠꓲ ꓮ ꓡꓲ ꓫꓵꓽ ꓬꓲ ꓟꓸ ꓟꓲ ꓓꓳ ꓡ ꓝꓲ ꓠꓲꓹ ꓫꓵˍ꓾ ꓬꓲ ꓟꓸ ꓟꓲ ꓓꓳ ꓡ ꓝꓲ ꓠꓲꓹ ꓫꓵˍ ꓠꓴ ꓟ ꓠꓽ ꓠꓲꓹ ꓫꓵ ꓥ꓿ ꓪꓴ-ꓢ ꓔꓯ ꓢꓷꓸˍ ꓟ ꓟꓲ ꓓꓳꓽ ꓕꓱ ꓟ꓾ ꓪꓴ-ꓢ ꓟꓲ ꓓꓳꓽ ꓕꓱ ꓟ ꓟꓲ ꓠꓯ ꓗꓪ ꓐꓲ ꓡꓰ ꓝꓲ ꓠꓹ ꓟ ꓢꓲ ꓥ ꓪ꓿ ꓪꓴꓸ ꓡꓰ ꓖꓶ ꓪꓴ-ꓢ ꓔꓯ ꓢꓷꓸˍ ꓟ ꓟꓲ ꓓꓳꓽ ꓠꓽ ꓟꓽ ꓥ ꓢꓲ ꓠꓲ ꓮꓽ ꓢꓳ ꓬꓲ ꓚꓰ ꓬꓲ ꓪꓴꓸ ꓗꓪ ꓕꓱ ꓡꓰ ꓟꓴꓽ ꓔꓳꓹ ꓜꓲ ꓫꓬꓹ ꓢꓲ ꓠꓲ ꓪꓴ-ꓢ ꓠꓲ ꓥꓳꓽ ꓫꓵꓽ ꓗꓪ ꓡꓰ ꓝꓲˍ ꓟ ꓐꓰ ꓕꓲ ꓡꓰ ꓟꓴꓽ ꓟꓶ ꓟꓲ ꓟꓶ ꓢꓲ ꓠꓲ ꓢꓲꓽ ꓫꓬ ꓟꓲꓽ ꓬꓰ ꓗꓷ ꓟ ꓐꓰ ꓕꓲ ꓡꓰ ꓢꓳ-ꓓꓳ-ꓟ ꓐꓰ ꓳ-ꓟꓳ-ꓡ ꓬꓲ ꓪꓽ ꓝꓴꓲ ꓪꓴꓽ ꓓꓰ ꓡꓰ ꓟ ꓑꓶꓸ ꓓꓴ ꓟꓴꓽ ꓗꓪ ꓙꓳ ꓔꓳ ꓞꓰꓻ ꓡ ꓢꓲ ꓛꓳ ꓖꓴ ꓡꓰ ꓝꓲˍ ꓟ ꓐꓰ ꓕꓲ ꓡꓰ ꓕꓲ ꓡꓰ ꓪꓴ-ꓢ ꓔꓯ ꓛꓵꓽ ꓔꓳꓸ ꓫꓵꓽ ꓟꓽ ꓥ꓾ ꓪꓴ-ꓢ ꓟꓲ ꓓꓳꓽ ꓔꓯ ꓛꓵꓽ ꓔꓳꓸ ꓫꓵꓽ ꓟꓽ ꓥ꓾ ꓢ-ꓓꓯ ꓟꓲ ꓓꓳꓽ ꓔꓯ ꓛꓵꓽ ꓔꓳꓸ ꓫꓵꓽ꓾ ꓢ-ꓓꓯ ꓔꓯ ꓢꓲ ꓢꓯꓼ ꓖꓴ ꓢꓯꓼ ꓖꓴ ꓫꓵꓽ ꓬꓲ ꓟꓸ ꓟꓲ ꓢꓲ ꓓꓳ ꓡ ꓔꓬ ꓥ꓿ ꓣꓳ ꓠꓬꓲ ꓢ ꓣꓳ ꓔ ꓡꓯꓽ ꓘꓳ ꓠꓴ ꓟ ꓠꓬ ꓬꓲꓼ ꓤ ꓠꓬꓲ ꓤ ꓐꓴ ꓪ ꓜꓲ ꓠꓽ ꓠꓲ ꓪꓴꓸ ꓡꓰ ꓫꓵꓽ ꓓꓯ ꓠꓽ ꓠꓲ ꓪꓴ-ꓢ ꓟꓽ ꓠꓲ ꓒ꓿ ꓪꓴꓸ ꓡ ꓢꓲ ꓠꓬꓲꓸ ꓟꓲ ꓟꓽ ꓦꓬꓼ ꓠꓬꓲ ꓗꓪ ꓠꓯ ꓪ ꓜꓲ ꓣꓳ ꓦꓲ ꓕꓳ ꓢꓴ ꓠꓯ ꓦꓲ ꓕꓳ ꓠ ꓔ ꓥꓳ꓿ ꓝꓲ ꓓꓴ ꓒꓳ-ꓡꓳ ꓠꓯ ꓡꓰ ꓐꓯ ꓥꓪ ꓡꓰ ꓔꓬ ꓐ ꓡ ꓠꓬ ꓘꓶꓻ ꓙꓰ ꓥ꓿ ꓖꓳ ꓡꓱ ꓖꓶ ꓠꓲ ꓥꓪ ꓡꓰ ꓔꓬ ꓟꓽ ꓐ ꓡ ꓥꓳ ꓐꓯ ꓠꓯ ꓦꓲ ꓕꓳ ꓦꓲ ꓕꓳ ꓢꓲ ꓠꓲ ꓢꓲ ꓡꓲ ꓐꓰ ꓔꓬ ꓝꓲ ꓕꓱ ꓡꓱ ꓐꓯ ꓥ꓿ ꓪꓴꓸ ꓡꓰ ꓠꓲ ꓘꓶꓻ ꓫꓵꓽ ꓕꓳ ꓶ ꓫꓵꓽ ꓗꓪ ꓠꓽ ꓠꓲ ꓞꓳ ꓟꓬꓽ ꓪꓽ ꓟꓬꓽ ꓡ ꓓꓴ ꓟ ꓕꓲ ꓠꓬ ꓟꓽ ꓕꓱ ꓠꓬꓹ ꓪ꓿ ꓳ ꓡꓱ ꓗꓷ ꓞꓳ ꓟꓬꓽ ꓪꓽ ꓟꓬꓽ ꓡ ꓗꓷ ꓟ ꓔꓯ ꓗꓳ ꓡꓳ ꓗꓪ ꓪꓴ-ꓢ ꓔꓯ ꓢꓷꓸˍ ꓟ ꓟꓬꓱ ꓓꓳꓽ ꓕꓲ ꓟ ꓢꓯꓸ ꓐꓲ ꓡꓰ ꓠꓹ ꓟ ꓕꓲ ꓟ ꓠꓽ ꓠꓬ ꓗꓷ ꓪꓴ-ꓢ ꓔꓶ ꓙꓱꓽ ꓓꓽ ꓟ ꓠꓲ ꓕꓲ ꓟ ꓥ ꓪ꓿ ꓳ ꓡꓱ ꓠꓲ ꓣꓳ ꓠꓬ ꓪꓴ-ꓢ ꓔꓶ ꓙꓱꓽ ꓕꓲ ꓟ ꓠꓯꓸꓼ ꓗꓪ ꓬꓲꓻ ꓐꓲ ꓡꓲ ꓝꓲ ꓢꓴ ꓙꓲ-ꓢꓴ ꓢꓲ ꓤ ꓪꓴ-ꓢ ꓤ ꓠꓱ ꓒꓬꓱꓼ ꓡ ꓠꓹ ꓟ ꓣꓳ ꓐꓯ ꓘꓶꓽ ꓕꓲ ꓟ ꓔꓯ ꓬꓲ ꓜꓶ ꓐꓰ ꓧꓪꓸ ꓛꓲ ꓢꓲ ꓠꓲ ꓥꓪ ꓥ ꓟꓲ ꓮ ꓡꓲ ꓥ ꓟꓲ ꓔꓲ ꓗꓴꓸ ꓔꓲ ꓡꓯꓼ ꓗꓪ ꓥꓪ ꓮ ꓡꓲ ꓐ ꓡ ꓠꓬ ꓖꓴ ꓡꓰ ꓪꓴ-ꓢ ꓟꓲ ꓓꓳꓽ ꓔꓯ ꓛꓲ ꓔꓴ ꓢꓴ ꓕꓱ ꓡꓱ ꓬꓰ ꓓꓴ ꓥꓳ꓿ ꓛꓲ ꓔꓴ ꓪ ꓡꓰ ꓝꓲ ꓓꓴ ꓥꓳ ꓐꓯ ꓓꓴ ꓟ ꓪꓴ-ꓢ ꓢꓲ ꓠꓲ ꓥꓪ ꓛꓲ ꓣꓳ ꓡꓰ ꓟꓽ ꓥ꓾ ꓥꓪ ꓕꓲ ꓦꓲ ꓡꓰ ꓟꓽ ꓥ꓾ ꓚꓳ ꓡꓳ ꓚꓳ ꓫꓵꓻ ꓗꓪ ꓢꓴ ꓔꓯ ꓥ ꓟꓲ ꓥꓪ ꓮ ꓡꓲ ꓐ ꓡ ꓖꓴ ꓡꓰ ꓠꓬ ꓪꓴ-ꓢ ꓔꓯ ꓢꓷꓸ ꓡꓰ ꓝꓲ ꓠꓹ ꓟ ꓠꓬ ꓥꓪ ꓟꓲꓽ ꓕꓲ ꓟ ꓠꓬ ꓕꓲ ꓤꓶꓻ ꓡꓱꓸꓼ ꓗꓪ ꓥꓪ ꓕꓱ ꓡꓱ ꓢꓯꓼ ꓕꓳ ꓢꓲ ꓠꓲ ꓪꓴ-ꓢ ꓔꓯ ꓣꓱꓽ ꓙ ꓓꓴ ꓥꓳ ꓐꓯ ꓓꓴ ꓟ ꓪꓴ-ꓢ ꓠꓲ ꓣꓳ ꓔꓯ ꓮ ꓡꓲ ꓒꓬꓱꓼ ꓡ ꓝꓲ ꓠꓲꓹ ꓫꓸ ꓐꓷˍ ꓐꓯ ꓓꓴ ꓟ ꓪꓴ-ꓢ ꓔꓶ ꓙꓱꓽ ꓓꓽ ꓟ ꓣꓳ ꓚꓬꓹ ꓪ ꓡꓰ ꓕꓯ ꓮꓸ ꓫꓵ ꓔꓶ ꓙꓱꓽ ꓐꓱ ꓶ ꓣꓳ ꓔꓯ ꓢꓯꓸ ꓔꓬ ꓝꓲˍ ꓐꓷ꓾ ꓮꓸ ꓫꓵ ꓔꓶ ꓙꓱꓽ ꓑꓶꓸ ꓓꓴ ꓣꓳ ꓔꓯ ꓚꓰꓼ ꓔ ꓐꓷˍ ꓐꓯ ꓓꓴ ꓟ ꓣꓳ ꓔꓯ ꓡꓰ ꓚꓬꓹ ꓪ ꓡꓰ ꓕꓯ ꓔꓶ ꓙꓱꓽ ꓕꓲ ꓟ ꓔꓯ ꓗꓹ ꓬꓲꓻ ꓐꓲ ꓡꓰ ꓠꓹ ꓟ ꓐꓱ ꓶ ꓣꓳ ꓧꓪꓸ ꓛꓲ ꓢꓲ ꓠꓲ ꓢꓯꓸ ꓔꓬ ꓓꓴ ꓬꓰ ꓡꓯ꓿ ꓡꓯꓼ ꓫꓵ ꓖꓶ ꓬꓰ ꓠꓬꓹ ꓥꓳ ꓬꓲ ꓐꓶꓽ ꓖꓶ ꓧꓪꓸ ꓛꓲ ꓢꓲ ꓠꓲ ꓡꓯꓼ ꓫꓵ ꓬꓰ ꓝꓸ ꓢꓲ ꓠꓲ ꓣꓳ ꓕꓱ ꓡꓱ ꓢꓯꓸ ꓔꓬ ꓪ ꓟ ꓗꓪ ꓚꓳ ꓠꓲ ꓕꓲ ꓟꓴ ꓕꓲ ꓟꓴ ꓗꓪ ꓣꓳ ꓕꓱ ꓡꓱ ꓛꓱꓽ ꓬꓲꓼ ꓢꓲ ꓢꓯꓸ ꓔꓬ ꓪ ꓟ ꓗꓪ ꓚꓳ ꓠꓲ ꓠꓽ ꓠꓲꓹ ꓫꓵ ꓥ꓿ ꓪꓴ-ꓢ ꓔꓶ ꓙꓱꓽ ꓕꓲ ꓟ ꓪꓴ-ꓢ ꓔꓯ ꓢꓷꓸˍ ꓟ ꓟꓲ ꓓꓳꓽ ꓟꓲ ꓠꓯ ꓗꓪ ꓐꓲ ꓡꓰ ꓝꓲ ꓠꓹ ꓟ ꓐꓱ ꓶ ꓗꓪ ꓣꓳ ꓟꓲꓽ ꓣꓵ ꓢꓲ ꓠꓲ ꓪꓴ-ꓢ ꓔꓯ ꓜꓴꓽ ꓙꓳ ꓫꓵꓽ ꓪꓴ-ꓢ ꓚꓳ ꓑꓸ ꓪꓴ-ꓢ ꓚꓳ ꓟ ꓪꓴ-ꓢ ꓤ ꓠꓴ ꓐꓴ ꓒꓬꓱꓼ ꓡ ꓝꓲ ꓡꓯ ꓐꓰ ꓢꓯꓸ ꓖꓶ ꓡꓯꓽ ꓧꓪ ꓟ ꓠꓬ ꓕꓲ ꓗꓪ ꓠꓽ ꓔ ꓥꓳ꓿ ꓮꓽ ꓙꓵ ꓢꓲ ꓔꓯ ꓪꓴ-ꓢ ꓡꓰ ꓶꓻ ꓥꓳ ꓓꓽ ꓟ ꓙꓳ ꓖꓶ ꓝꓲ ꓪꓽ ꓘꓴˍ ꓥꓳ꓿ ꓐꓹ ꓐ ꓪꓴ-ꓢ ꓠꓴ ꓔꓯ ꓫꓸ ꓟꓳ ꓪ꓿ ꓠꓬꓲ ꓟꓲ ꓪꓴ-ꓢ ꓠꓴ ꓠꓲ ꓟꓲ ꓠꓯ ꓗꓪ ꓞꓳ ꓤ ꓐꓴ ꓔꓯ ꓢꓯꓸ ꓔꓬ ꓝꓲˍ ꓓꓴ ꓟ ꓬꓲ ꓔꓶ ꓙꓱꓽ ꓠꓽ ꓮ ꓡꓲ ꓥ ꓐꓷˍ ꓐꓯ ꓓꓴ ꓟ ꓠꓬꓲ ꓟꓲ ꓥꓪ ꓠꓴ ꓮ ꓔꓲ ꓢꓲ ꓫꓬ ꓕꓳ ꓗꓪ ꓙꓳ ꓠꓲ ꓟꓲ ꓠꓬꓲ ꓗꓷ ꓪ꓿ ꓪꓴꓸ ꓡꓰ ꓠꓲ ꓐꓹ ꓐ ꓪꓴ-ꓢ ꓠꓴ ꓔꓶ ꓙꓱꓽ ꓮ ꓡꓲ ꓙꓳˍ ꓟ ꓔꓯ ꓥꓪ ꓠꓴ ꓢꓷꓸ ꓡꓰꓳ꓿ ꓞꓳ ꓟꓬꓽ ꓪꓽ ꓟꓬꓽ ꓡ ꓠꓹ ꓟ ꓠꓬꓲ ꓬꓲ ꓚꓰ ꓬꓲ ꓪꓴꓸ ꓗꓪ ꓔꓶ ꓙꓱꓽ ꓙꓳˍ ꓡꓳ꓿ ꓖꓳ ꓡꓱ ꓗꓷ ꓞꓳ ꓟꓬꓽ ꓪꓽ ꓟꓬꓽ ꓡ ꓢꓲ ꓠꓲ ꓠꓴ ꓟꓲ ꓓꓳꓽ ꓐꓲ ꓡꓰ ꓠꓹ ꓟ ꓔꓲ ꓬꓲ ꓚꓰ ꓬꓲ ꓪꓴꓸ ꓕꓯ ꓚꓳˍ ꓡꓰ ꓠꓴ ꓔꓶ ꓙꓱꓽ ꓠꓬꓲ ꓕꓱ ꓡꓰ ꓕꓱ ꓞꓹ ꓫꓵꓽ ꓥ ꓪ꓿ ꓠꓬꓲ ꓟꓲ ꓟ ꓦꓬꓼ ꓠꓬꓲ ꓗꓪ ꓟꓲ ꓠꓯ ꓗꓪ ꓞꓳ ꓤ ꓮꓽ ꓟꓬꓹ ꓟꓬꓽ ꓡ ꓢꓲ ꓔꓬ ꓐꓲ ꓡꓰ ꓖꓴ ꓪ꓿ ꓕꓲ ꓟ ꓠꓯꓸ ꓗꓪ ꓥꓪ ꓠꓴ ꓥ ꓟꓲ ꓕꓱ ꓡꓱ ꓔꓲ ꓠꓲ ꓞꓳ ꓤ ꓗꓳ ꓡꓳ ꓗꓪ ꓢꓯꓸ ꓔꓬ ꓢꓴ ꓥ ꓪ꓿ ꓠꓬꓲ ꓟꓲ ꓛꓲ ꓟꓬꓲ ꓘꓴ ꓜꓲ ꓞꓳ ꓗꓪ ꓔꓬ ꓢꓴ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓐꓹ ꓐ ꓪꓴ-ꓢ ꓚꓵ ꓚꓵ ꓪꓴ-ꓢ ꓠꓴ ꓔꓯ ꓢꓷꓸˍ ꓟ ꓟꓲ ꓓꓳꓽ ꓠꓬ ꓟꓲ ꓠꓯ ꓗꓪ ꓐꓲ ꓡꓰ ꓝꓲ ꓐꓯˍ ꓟ ꓐꓰ ꓕꓲ ꓡꓰ ꓠꓬꓲꓸ ꓟꓲ ꓟꓸ ꓟꓲ ꓕꓱ ꓟ ꓑ ꓙꓽ ꓢꓴ꓾ ꓠꓬꓲꓸ ꓟꓲ ꓚꓲ ꓗꓪ ꓛꓲ ꓟꓯꓼ ꓘꓳ ꓣꓴ ꓢꓴ ꓗꓪ ꓔꓬ ꓢꓴ ꓬꓲꓼ ꓤ ꓠꓬꓲ ꓤ ꓐꓴ ꓮꓽ ꓙꓵ ꓠꓬꓲ ꓪꓴ-ꓢ ꓠꓴ ꓔꓶ ꓙꓱꓽ ꓕꓱ ꓟ ꓔꓯ ꓔꓲ ꓢꓲꓽ ꓢꓲꓽ ꓙꓽ ꓢꓲ ꓠꓲ ꓠꓴ ꓔꓶ ꓙꓱꓽ ꓮ ꓡꓲ ꓙꓳ ꓠꓬꓲ ꓖꓳ ꓡꓱ ꓥꓪ ꓠꓴꓽ ꓔꓲ ꓦꓲ ꓠꓯꓸꓼ ꓗꓪ ꓒꓬꓱꓼ ꓡ ꓠꓹ ꓟ꓾ ꓥꓪ ꓠꓴꓽ ꓕꓲ ꓣꓳ ꓡꓰ ꓕꓲ ꓣꓳ ꓔꓶ ꓔꓶ ꓠꓯꓸꓼ ꓗꓪ ꓒꓬꓱꓼ ꓡ ꓠꓹ ꓟ꓿ ꓪꓴ-ꓢ ꓠꓴ ꓠꓲ ꓢꓯꓼ ꓪꓽ ꓓꓽ ꓟ ꓡꓴ ꓖꓶ ꓡꓯ꓿ ꓪꓴ-ꓢ ꓠꓴ ꓢꓯꓼ ꓫꓬ ꓟ ꓦ ꓠꓲ ꓥꓪ ꓠꓴꓽ ꓔꓯ ꓢꓯꓼ ꓪꓽ ꓓꓽ ꓟ ꓔ ꓙ ꓡꓯ꓿ ꓐꓹ ꓐ ꓪꓴ-ꓢ ꓥꓪ ꓠꓴꓽ ꓙꓵꓻ ꓠꓲꓹ ꓟ ꓡꓴ ꓥ ꓟꓲ ꓙꓵꓻ ꓠꓲꓹ ꓢꓯꓼ ꓪꓽ ꓡꓴ ꓖꓶ ꓡꓯ꓿ ꓐꓹ ꓐ ꓪꓴ-ꓢ ꓠꓴ ꓔꓯ ꓒꓴꓽ ꓛꓳ ꓟ ꓗꓪ ꓠꓴ ꓐꓯ ꓘꓶ ꓔꓯ ꓒꓴꓽ ꓛꓳ ꓟ ꓗꓪ ꓥꓪ ꓠꓴꓽ ꓢꓯꓼ ꓐꓽ ꓥ ꓟꓲ ꓪꓽ ꓜꓲ ꓒꓴꓽ ꓛꓳ ꓐ ꓡ ꓠꓹ ꓟ ꓪꓴ-ꓢ ꓠꓴ ꓠꓲ ꓥꓪ ꓠꓴꓽ ꓔꓯ ꓲ ꓠꓬꓲꓸ ꓖꓶ ꓡꓯ꓿ ꓥꓪ ꓠꓴꓽ ꓠꓲꓹ ꓟ ꓠꓯꓸꓼ ꓗꓪ ꓧꓪꓸ ꓛꓲ ꓐ ꓡ ꓝꓲ ꓡꓯ꓿ ꓐꓹ ꓐ ꓪꓴ-ꓢ ꓖꓳ ꓢꓲ ꓠꓲ ꓠꓴ ꓕꓳ ꓪꓽ ꓔꓯ ꓒꓴꓽ ꓛꓳ ꓠꓴ ꓠꓲꓹ ꓡꓶꓽ ꓔꓯ ꓧꓪ ꓢꓲ ꓠꓲ ꓚꓵ ꓚꓵ ꓟꓽ ꓦ ꓡꓱ ꓢꓴ ꓐꓴ ꓔꓯ ꓥ ꓟꓲ ꓥꓪ ꓠꓴꓽ ꓢꓯꓼ ꓟꓬ ꓝꓸ ꓟ ꓐꓯ ꓘꓶ ꓐꓯ ꓖꓶ ꓢꓲ ꓠꓲ ꓚꓵ ꓚꓵ ꓪꓽ ꓥ ꓟꓲ ꓪꓴ-ꓢ ꓠꓴ ꓐꓯ ꓘꓶ ꓔꓯ ꓒꓴꓽ ꓛꓳ ꓢꓴ ꓒꓬꓱꓼ ꓡ ꓗꓪ ꓛꓲ ꓥꓪ ꓠꓴꓽ ꓠꓬ ꓜꓲꓽ ꓙ ꓐ ꓡ ꓠꓹ ꓟ ꓬꓲ ꓪꓽ ꓔꓯ ꓫꓬꓹ ꓦꓲ ꓟꓲ ꓗꓪ ꓕꓱ ꓡꓱ ꓟꓲꓽ ꓬꓲ ꓢꓯꓼ ꓕꓴ ꓙ ꓐ ꓡ ꓠꓹ ꓟ ꓐꓹ ꓐ ꓪꓴ-ꓢ ꓕꓱ ꓡꓱ ꓒꓬꓱꓼ ꓡ ꓠꓹ ꓟ ꓠꓬ ꓪꓴꓸ ꓠꓴ ꓔꓶ ꓙꓱꓽ ꓙꓳˍ ꓟ ꓐꓰ ꓕꓲ ꓡꓰ ꓠꓬꓲꓸ ꓟꓲ ꓠꓴ ꓔꓶ ꓙꓱꓽ ꓙꓳˍ ꓟ ꓡꓳ ꓚꓳ ꓥꓪ ꓠꓴꓽ ꓥ ꓟꓲ ꓖꓳ ꓡꓱ ꓟꓲꓽ ꓣꓴ ꓐ ꓡ ꓠꓹ ꓟ ꓪꓴ-ꓢ ꓠꓴ ꓠꓲ ꓥꓪ ꓠꓴꓽ ꓔꓯ ꓢꓯꓼ ꓪꓽ ꓡꓴꓽ ꓖꓶ ꓡꓯ꓿ ꓪꓴ-ꓢ ꓠꓴ ꓠꓲ ꓥꓪ ꓠꓴꓽ ꓔꓯ ꓣꓱꓽ ꓡꓯ꓿ ꓕꓲ ꓟꓬ ꓫꓵꓽ ꓶꓻ ꓓꓰ ꓪꓽ ꓘꓴ ꓡꓯꓼ ꓙꓱ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿